ꓮꓽ ꓙꓵ ꓢꓴ ꓔꓯ ꓧꓪꓸ ꓧꓪ ꓐꓰ ꓕꓱ ꓗꓪ ꓐꓰ ꓐꓯ ꓩꓴ ꓡ ꓥꓳ꓿ ꓪꓴ-ꓢ ꓬꓲ ꓡꓰ ꓣꓳ ꓔꓯ ꓢꓯꓸ ꓔꓬ ꓝꓲˍ ꓟ ꓑꓶꓸ ꓓꓴ ꓪꓴ-ꓢ ꓬꓲ ꓟꓸ ꓟꓲ ꓔꓯ ꓥ ꓟꓲ ꓓꓵꓽ ꓙ ꓖꓪꓽ ꓠꓬꓲ ꓠꓹ ꓟ ꓐꓰ ꓠ ꓠꓹ ꓠꓬꓲ ꓠꓹ ꓟ ꓬꓲ ꓙꓵꓻˍ ꓟꓲ ꓕꓱ ꓡꓱ ꓘꓳ ꓣꓴ ꓟꓶ ꓡꓰ ꓠꓬꓲ ꓪꓴ-ꓢ ꓔꓯ ꓫꓸ ꓟꓳ ꓓꓴ ꓟ ꓡꓰ ꓥ ꓪ꓿ ꓒ ꓕꓲ ꓗꓪ ꓔꓬ ꓢꓴ ꓥ ꓟꓲ ꓶꓼ ꓤ ꓗꓪ ꓔꓬ ꓢꓴ ꓥ ꓟꓲ ꓪꓴ-ꓢ ꓐꓯ ꓘꓶ ꓠ ꓠꓹ ꓙꓵꓻ ꓕꓱ ꓟ ꓘꓳ ꓣꓴ ꓟꓶ ꓡꓰ ꓕꓯ ꓪꓴ-ꓢ ꓔꓯ ꓡꓰ ꓟꓲ ꓓꓳꓽ ꓖꓶ ꓢꓲ ꓢꓯꓸ ꓔꓬ ꓓꓴ ꓬꓰ ꓡꓯ꓿ ꓠꓬꓲ ꓟꓲ ꓕꓱ ꓕꓲ ꓙꓵꓹ ꓗꓪ ꓙꓻ ꓡꓯꓽ ꓘꓳ ꓠꓲꓹ ꓫꓵˍ ꓟ ꓟꓸ ꓟꓲ ꓠꓬ ꓥꓶˍ ꓟ ꓦ ꓔꓬ ꓟ ꓗꓸ ꓚꓵ ꓕꓱ ꓟ ꓠꓬ ꓪꓴ-ꓢ ꓦ ꓕꓲ ꓘꓶꓽ ꓠꓲꓹ ꓟ ꓔꓬ ꓥꓶˍ ꓟ ꓓꓰꓽ ꓔꓬ ꓥ ꓐꓯˍ ꓟ ꓬꓲ ꓗꓸ ꓚꓵ ꓔꓯ ꓟꓳꓸ ꓚꓲꓸ ꓚ ꓠꓬꓲˍ ꓕꓯ ꓕꓱ ꓡꓱ ꓡꓳꓸ ꓟꓴ ꓓꓻˍ ꓡꓳ꓿ 1 ꓢ-ꓟꓴ-ꓬꓲ 16 ꓕꓱ 14 ꓝꓲꓸ ꓗꓪ ꓐꓰ ꓪꓴꓸ ꓔꓴˍ ꓥꓳ꓿ 1 ꓢ-ꓟꓴ-ꓬꓲ 16 ꓕꓱ 14 ꓝꓲꓸ꓿ ꓬꓰ-ꓧꓳ-ꓧꓪ ꓬꓲ ꓦ ꓠꓬ ꓢꓳ-ꓡꓳ ꓔꓯˍ ꓐꓰ ꓧꓹ ꓙꓰꓳ꓿ ꓖꓳ ꓗꓸ ꓠꓯꓸ ꓬꓰ-ꓧꓳ-ꓧꓪ ꓠꓬ ꓥꓶˍ ꓟ ꓦ ꓡꓰ ꓢꓳ-ꓡꓳ ꓔꓯ ꓘꓶꓻ ꓡꓶꓽ ꓡ ꓝꓲˍ ꓡꓳ꓿ ꓢꓳ-ꓡꓳ ꓠꓯꓸꓼ ꓗꓪ ꓠꓬ ꓪꓴ-ꓢ ꓦ ꓟꓽ ꓓꓯꓹ ꓪ ꓐꓯ ꓥ꓿ ꓪꓴ-ꓢ ꓦ ꓠꓬ ꓢꓳ-ꓡꓳ ꓔꓯ ꓐꓰ ꓓꓳ ꓙꓰꓳ ꓙꓳ꓿ ꓠꓬꓲꓸ ꓟꓲ ꓪꓰ ꓗ ꓕꓱ ꓟ ꓬꓲ ꓘꓴꓽ ꓠꓯꓸꓼ ꓗꓪ ꓠꓬ ꓣꓳ ꓠꓽ ꓬꓲ ꓖꓳ ꓖꓳ ꓥꓪ ꓫꓵꓽ ꓡꓰ ꓟꓽ ꓙꓳ ꓐꓯ ꓗꓹ ꓠꓬ ꓥꓳ꓿ ꓚꓽ ꓚꓽ ꓐꓯ ꓓꓽ ꓠꓽ ꓬꓲ ꓖꓳ ꓖꓳ ꓠꓽ ꓔ ꓟ ꓚꓰꓼ ꓪꓴꓸ ꓗꓪ ꓟꓲꓽ ꓦꓲ ꓙꓳˍ ꓥꓳ꓿ ꓮ ꓡꓲꓳ ꓐꓯ ꓠꓬ ꓬꓲꓻ ꓐꓬꓱ ꓟ ꓗꓪ ꓚꓳ ꓑꓳꓸ ꓠꓬꓲꓸ ꓔꓵ ꓪꓴꓽ ꓓꓽ ꓐꓳ ꓡꓳꓹ ꓐꓳ ꓡꓳꓹ ꓐꓰ ꓗ ꓑꓳꓸ ꓓꓳ ꓡ꓿ ꓟꓲꓽ ꓦꓲ ꓓꓳ ꓡ ꓠꓬ ꓮꓸ ꓙꓬ ꓓꓵꓽ ꓬꓰ꓾ ꓮꓸ ꓙꓬ ꓓꓵꓽ ꓡ ꓠꓬ ꓟꓲꓽ ꓦꓲ ꓓꓳ ꓡ꓿ ꓕꓱ ꓡꓰ ꓠꓬꓲꓸ ꓟꓲ ꓡꓽ ꓞꓳ ꓖꓳ ꓓꓱ ꓕꓱ ꓟ ꓠꓯꓸꓼ ꓗꓪ ꓥ ꓟꓲ ꓬꓲ ꓖꓳ ꓡꓱ ꓗꓹ ꓥꓳ꓿ ꓕꓲ ꓫꓵꓽ ꓟꓽ ꓔꓬ ꓠꓬ ꓔꓬ ꓟꓽ ꓙꓵ ꓞꓳ ꓤ ꓖꓳ ꓓꓱ ꓕꓱ ꓟ ꓘꓴꓽ ꓗꓪ ꓪꓴ-ꓢ ꓦ ꓟꓽ ꓔꓬ ꓠꓬ ꓢ-ꓓꓯ ꓦ꓾ ꓢ-ꓓꓯ ꓦ ꓟꓽ ꓔꓬ ꓠꓬ ꓪꓴ-ꓢ ꓦ ꓕꓱ ꓠꓬꓲ ꓟ ꓟ ꓠꓬ ꓟꓲꓽ ꓦꓲ ꓐꓰ ꓮꓸ ꓙꓰˍ ꓡꓰ ꓐꓰ ꓗꓹ ꓢꓲ ꓠꓲ ꓮꓸ ꓙꓰ ꓟ ꓗꓷ ꓪꓴ ꓐꓯ ꓟꓲꓽ ꓦꓲ ꓟ ꓓꓳ ꓡ꓾ ꓟꓲꓽ ꓦꓲ ꓟ ꓓꓵꓽ ꓐꓯ ꓮꓸ ꓙꓰ ꓟ ꓢꓴ ꓕꓲ ꓔ ꓟ ꓡꓰ ꓐꓰ ꓞꓳ ꓤ ꓗꓳ ꓡꓳ ꓗꓪ ꓥ ꓟꓲ ꓢꓳ-ꓡꓳ ꓠꓯꓸꓼ ꓗꓪ ꓠꓬ ꓪꓴ-ꓢ ꓦ ꓓꓯꓹ ꓥ ꓙꓳ꓿ ꓬꓲ ꓪꓴꓸ ꓕꓽ ꓪꓴ-ꓢ ꓦ ꓓꓯꓹ ꓟꓷꓽ ꓠꓷꓹ ꓟꓲ ꓬꓲ ꓚ ꓠꓬꓲ ꓖꓳ ꓡꓱ ꓥ ꓟꓲ ꓪꓴ-ꓢ ꓐꓯ ꓘꓶ ꓔꓯ ꓢꓳ-ꓡꓳ ꓠꓬ ꓟꓽ ꓠ ꓠꓹ ꓔꓶ ꓠꓬ ꓟꓽ ꓔ ꓠ ꓠ ꓠꓹ ꓔ ꓥꓳ꓿ ꓕꓲ ꓐꓶꓽ ꓡꓰ ꓠ ꓠꓹ ꓔꓳ ꓫꓬꓼ ꓠꓯ ꓕꓲ ꓐꓶꓽ ꓟ ꓠꓬ ꓠ ꓠꓹ ꓕꓲ ꓐꓶꓽ ꓟ ꓠꓬ ꓟꓽ ꓠ ꓠꓹ ꓕꓲ ꓘꓶꓻ ꓡꓶꓽ ꓘꓶꓻ ꓡꓶꓽ ꓔ ꓟ ꓑꓶꓸ ꓓꓴ ꓪꓴ-ꓢ ꓦ ꓗꓹ ꓟꓽ ꓛꓵꓽ ꓢꓲ ꓠꓲ ꓬꓲ ꓠꓯꓸꓼ ꓗꓪ ꓐꓰ ꓓꓳ ꓡ ꓙꓳ꓿ ꓮ ꓕꓯ ꓠꓬ ꓬꓲ ꓠꓯꓸꓼ ꓗꓪ ꓢ-ꓓꓯ ꓠꓲꓽ ꓦ ꓓꓵꓽ ꓡ ꓕꓽ ꓬꓲ ꓠꓲꓽ ꓟ ꓗꓪ ꓮꓽ ꓘꓶꓸ ꓟꓽ ꓑꓬꓱꓽ ꓙꓳ꓿ ꓮꓽ ꓘꓶꓸ ꓕꓲ ꓗꓸ ꓧꓪ ꓗꓸ ꓓꓶ ꓢꓴ ꓡꓴ ꓟꓶ ꓢꓴ ꓡꓴ ꓔꓬ ꓦꓲ ꓠꓬꓲ ꓬꓲ ꓫꓵꓹ ꓙꓵꓽ ꓕꓲ ꓔ ꓓꓳꓽ ꓢꓲ ꓠꓲ ꓮ ꓡꓯ ꓣꓳ ꓪ ꓔꓲ ꓕꓱ ꓫꓵꓽ ꓕꓱ ꓡꓱ ꓔꓲ ꓠꓽ ꓔ ꓞꓲ ꓙꓲꓽ ꓟꓽ ꓙꓳ ꓐꓯ ꓢꓲ ꓠꓲ ꓬꓲ ꓪꓽ ꓢꓪꓸ ꓒ ꓓꓶꓽ ꓓꓳ ꓡ ꓠꓬ ꓚꓲ ꓐꓶ ꓛꓰꓽ ꓗꓴꓸ ꓢꓴ ꓟꓴꓽ ꓖꓪ ꓖꓪ ꓗꓴꓸ ꓢꓴ ꓕꓱ ꓡꓱ ꓫꓵꓽ ꓔꓯ ꓧꓪ ꓡꓯ ꓐꓯ ꓕꓯ ꓓ-ꓪꓵ ꓮ ꓣꓳ ꓡꓳꓸ ꓖꓴ ꓗꓪ ꓔꓬ ꓟ ꓗꓪ ꓐꓰ ꓚꓵ ꓐꓶ ꓛꓲ ꓒ ꓓ-ꓪꓵ ꓠꓬ ꓕꓲ ꓠꓬꓲ ꓕꓲ ꓠꓬ ꓣꓳ ꓡꓳꓸ ꓚꓵ ꓐꓶ ꓛꓲ ꓗ ꓠꓬ ꓢꓲ ꓕꓱ ꓡꓱ ꓬꓰ ꓔꓬ ꓫꓵꓽ ꓥ ꓐꓷ꓿ ꓳꓸ ꓟ ꓔꓯ ꓧꓪ ꓟꓳ ꓡꓰ ꓢꓲ ꓠꓲ ꓢꓳ-ꓡꓳ ꓠꓯꓸꓼ ꓗꓪ ꓥꓶˍ ꓟ ꓦ ꓓꓵꓽ ꓡ ꓟꓲꓽ ꓬꓲ ꓟꓲꓽ ꓣꓵ ꓡ ꓕꓯ ꓠꓯ ꓓ-ꓪꓵ ꓖꓳ ꓢ ꓔꓲ ꓠꓬ ꓝꓲꓸ ꓬꓯꓼ ꓠꓲ ꓪ ꓔꓲ ꓑ ꓕꓬ ꓓ-ꓪꓵ ꓠꓲꓽ ꓞ ꓡꓰˍ ꓐꓯ ꓠꓯ ꓓ-ꓪꓵ ꓡ ꓪꓴ-ꓢ ꓔꓯ ꓫꓱꓸ ꓖꓶ ꓚꓵ ꓐꓶ ꓛꓲ ꓕꓱ ꓡꓱ ꓬꓰˍ ꓕꓯ ꓢꓳ-ꓡꓳ ꓠꓯꓸꓼ ꓗꓪ ꓠꓲꓽ ꓟ ꓬꓲ ꓟꓲꓽ ꓬꓲ ꓟꓽ ꓠ ꓙꓳ꓿ ꓠꓲꓽ ꓟ ꓬꓲ ꓟꓲꓽ ꓬꓲ ꓟꓽ ꓠ꓿ ꓪꓴꓸ ꓪ ꓗꓷ ꓟꓶꓽ ꓞ ꓞ ꓡ ꓕꓽ ꓪꓰꓼ ꓟ ꓠꓽ ꓕꓲ ꓡꓴꓸ ꓕꓲ ꓡꓰ ꓡꓴꓸ ꓡꓴꓸ ꓐꓯ ꓠꓲ ꓢꓲ ꓛꓬ ꓙꓲꓽ ꓘꓪ ꓗꓷ ꓠꓬꓹ ꓟ ꓡꓰ ꓐꓰ ꓟꓶꓽ ꓦ ꓦ ꓡ ꓥꓳ ꓐꓯ ꓛꓶꓻ ꓡ ꓟ ꓡꓰ ꓐꓰ ꓢ-ꓓꓯ ꓦ ꓟ ꓠꓬ ꓪꓴ-ꓢ ꓔꓯ ꓫꓱꓸ ꓖꓶˍ ꓟ ꓟꓸ ꓟꓲ ꓪꓴ-ꓢ ꓔꓯ ꓫꓱꓸ ꓖꓶˍ ꓕꓯ ꓛꓬꓼ ꓟꓵꓽ ꓠꓬ ꓓꓴ ꓔꓬ ꓐꓯˍ ꓟ ꓡꓰ ꓐꓰ ꓕꓱ ꓡꓱ ꓐꓰ ꓪꓴ-ꓢ ꓔꓯ ꓫꓱꓸ ꓖꓶ ꓢꓯꓼ ꓟ ꓑ ꓩꓴ ꓡ ꓥꓳ ꓐꓯ ꓬꓳ ꓓꓵꓹ ꓗ ꓑꓳꓸ ꓛꓲ ꓟꓽ ꓗꓴꓸ ꓟꓯꓹ ꓟꓯꓹ ꓐꓯ ꓠꓲ ꓬꓲ ꓟꓶ ꓕꓳ ꓫꓸ ꓛꓲ ꓖꓶ ꓠꓲ ꓡꓰ ꓪꓰ ꓡꓲ ꓬꓲ ꓖꓴ ꓥ ꓐꓯꓳ꓿ ꓖꓳ ꓡꓱ ꓠꓬꓲ ꓖꓳ ꓡꓱ ꓗꓷ ꓠꓹ ꓟ ꓐꓱ ꓢꓳ-ꓡꓳ ꓠꓬ ꓓ-ꓪꓵ ꓔꓯ ꓬꓲ ꓦꓲ ꓗꓪ ꓔꓬ ꓝꓲ ꓢꓲ ꓠꓲ ꓚꓵ ꓐꓶ ꓛꓲ ꓒ ꓟꓴꓽ ꓖꓪ ꓖꓪ ꓒ ꓬꓲ ꓝꓸ ꓥ ꓐꓯ ꓥ꓿ ꓪꓴꓸ ꓠꓬꓲ ꓥꓶˍ ꓟ ꓦ ꓓꓯꓽˍ ꓟ ꓗꓸ ꓚꓵ ꓔꓯ ꓟꓳꓻ ꓡꓳꓸ ꓠꓬ ꓕꓯ ꓬꓲ ꓪꓴꓸ ꓕꓲ ꓘꓶꓽ ꓗꓪ ꓠꓬ ꓙꓴˍ ꓟ ꓠꓲꓽ ꓟ ꓙꓳˍ꓿ ꓙꓴˍ ꓟ ꓠꓲꓽ ꓟ ꓙꓳˍ ꓟ ꓠꓬ ꓪꓴ-ꓢ ꓦ ꓟꓽ ꓓꓯꓽˍ ꓟ ꓬꓲ ꓟꓸ ꓟꓲꓽ ꓥ꓿ ꓮ ꓡꓲꓳ ꓐꓯ ꓠꓬ 1 ꓢ-ꓟꓴ-ꓬꓲ 17 ꓕꓱ 11 ꓝꓲꓸ ꓗꓪ꓾ 17 ꓕꓱ 11 ꓝꓲꓸ ꓗꓪ ꓢꓳ-ꓡꓳˍ ꓐꓰ ꓬꓲ-ꓢꓷ-ꓡꓰ ꓐꓴ ꓠꓬ ꓩꓲ-ꓡꓲ-ꓫꓲ ꓡ ꓞꓳ ꓖꓳ ꓕꓲ ꓣꓳ ꓡꓰ ꓐꓯˍ ꓟ ꓐꓯ ꓘꓶ ꓖꓳ ꓟ ꓑ ꓙꓽˍ ꓠꓬ ꓙꓳ ꓡꓰ ꓢꓲ ꓠꓲꓹ ꓐꓽ ꓡꓰꓳ꓿ ꓛꓳꓽ ꓛꓬ ꓕꓲ ꓕꓵꓼ ꓟꓴˍ ꓟ ꓢꓯꓼ ꓙꓳ ꓪꓽ ꓠꓬꓲ ꓒ ꓓꓽ ꓟ ꓖꓳ-ꓡꓲ-ꓬ ꓐꓯˍ ꓟ ꓕꓱ ꓟ ꓦꓰꓼ ꓡ ꓢꓲ ꓠꓲ ꓮꓽ ꓟ ꓥꓪ ꓔꓯ ꓑꓶꓸ ꓠꓬ ꓡꓯ꓿ ꓮꓽ ꓙꓵ ꓢꓴ ꓕꓲ ꓓꓶꓽ ꓢꓰꓼ ꓧꓪ ꓟ ꓠꓬ ꓞꓳ ꓫꓵꓽ ꓪꓽ ꓫꓵ ꓠꓬꓲ ꓟꓶꓽ ꓛꓵꓽ ꓟꓶꓽ ꓣꓵ ꓓꓳ ꓜꓽ ꓛꓲ ꓡꓳ ꓐꓰ ꓓꓳ ꓠꓬꓲ ꓕꓱ ꓟ ꓟꓽ ꓧ꓿ ꓕꓲ ꓣꓳ ꓜꓽ ꓧꓳ ꓡꓯ ꓠꓴ ꓪꓽ ꓗꓳ ꓡꓳ ꓗꓪ ꓖꓶ ꓓꓻ ꓒ ꓕꓲ ꓣꓳ ꓡ꓾ ꓥ ꓖꓶ ꓓꓻ ꓒ ꓕꓲ ꓣꓳ ꓡ꓿ ꓣꓳ ꓠꓬꓲ ꓟ ꓜꓽ ꓡꓯꓽ ꓘꓳ ꓢꓲ ꓠꓲ ꓥ ꓔꓯ ꓠꓴ ꓪꓽ ꓠꓲ ꓢꓰꓼ ꓧꓪ ꓠꓬ ꓥꓪ ꓠꓴꓽ ꓩꓲ-ꓡꓲ-ꓫꓲ ꓡ ꓞꓳ ꓙꓲꓽ ꓠꓬ ꓬꓲ-ꓢꓷ-ꓡꓰ ꓛꓳ ꓑꓸ ꓬꓰ ꓓꓴ ꓥ꓿ ꓥ ꓠꓲ ꓢꓲ ꓬꓲ-ꓢꓷ-ꓡꓰ ꓔꓯ ꓢꓰꓼ ꓟꓶ ꓡꓰ ꓥꓳ ꓐꓯ ꓥꓳ ꓐꓯ ꓠꓬ ꓬꓲ-ꓢꓷ-ꓡꓰ ꓐꓴ ꓠꓬ ꓥ ꓠꓴꓽ ꓚꓳ ꓑꓸ ꓬꓲ ꓛꓲ ꓥ ꓐꓯ ꓢꓲ ꓐꓯ ꓘꓶ ꓕꓱ ꓡꓱ ꓐꓯ ꓟꓽ ꓑꓶꓸ ꓓꓴ ꓕꓱ ꓡꓱ ꓘꓴ ꓡꓯꓽ ꓘꓳ ꓔꓯ ꓤ ꓦ ꓐ ꓠꓬꓲꓽ ꓟ ꓮ ꓡꓲ ꓟ ꓡꓰ ꓢꓰꓼ ꓟꓽ ꓑꓶꓸ ꓓ ꓣꓳ꓿ ꓢꓳ-ꓡꓳ ꓪ ꓔꓲ ꓟꓲ ꓖꓳ ꓗꓪ ꓔꓬ ꓮꓽ ꓘꓶꓻ ꓙꓳ ꓬꓲ ꓪꓽ ꓕꓲ ꓜꓴ ꓪꓴ-ꓢ ꓔꓯ ꓦ ꓡꓱ ꓟꓽ ꓐꓳ ꓟꓽ ꓑꓶꓸ ꓓꓴ ꓪꓴ-ꓢ ꓦ ꓐꓯˍ ꓟ ꓠꓬ ꓢꓲꓽ ꓫꓬ ꓕꓳ ꓶ ꓔꓯ ꓖꓶ ꓐꓱ ꓶ ꓥ ꓠꓴ ꓪꓽ ꓜꓴˍ ꓡꓰ꓿ ꓪꓴ-ꓢ ꓐꓯ ꓘꓶ ꓠꓴ ꓠꓯꓸꓼ ꓗꓪ ꓓꓯꓹ ꓠꓬ ꓪꓴ-ꓢ ꓦ ꓟ ꓠꓴ ꓠꓯꓸꓼ ꓗꓪ ꓓꓯꓹ ꓥꓳ꓿ ꓪꓴ-ꓢ ꓦ ꓐꓰ ꓪꓴ-ꓢ ꓐꓯ ꓘꓶ ꓠꓬ ꓕꓱ ꓡꓱ ꓚꓵ ꓚ ꓪꓴꓽ ꓡꓰ ꓪꓳꓼ ꓪꓴꓽ ꓫꓵꓽ ꓠꓯ ꓕꓱ ꓡꓱ ꓪꓳꓼ ꓥ꓿ ꓪꓴ-ꓢ ꓐꓯ ꓘꓶ ꓔꓯ ꓠꓴ ꓑ ꓙꓽ ꓡꓰˍ ꓟ ꓐꓰ ꓕꓲ ꓡꓰ ꓠ ꓡꓳꓹ ꓒꓵꓽ ꓛꓳ ꓔꓬ ꓥꓳ꓿ ꓪꓴ-ꓢ ꓐꓯ ꓘꓶ ꓔꓯ ꓦ ꓡꓱ ꓐꓳˍ ꓥꓳ ꓐꓯ ꓠꓬ ꓪꓴ-ꓢ ꓦ ꓠꓴ ꓠꓯꓸꓼ ꓗꓪ ꓓꓯꓹ ꓥꓳ꓿ ꓪꓴ-ꓢ ꓦ ꓠꓴ ꓠꓯꓸꓼ ꓗꓪ ꓓꓯꓹ ꓠꓬ ꓪꓴ-ꓢ ꓐꓯ ꓘꓶ ꓠꓴ ꓠꓯꓸꓼ ꓗꓪ ꓓꓯꓹ ꓥꓳ꓿ ꓕꓲ ꓟ ꓠꓬ ꓙꓳ ꓜꓰꓼ ꓡꓰ ꓐꓰ ꓔ ꓢꓲ ꓠꓲ ꓧꓹ ꓡꓯꓽ ꓘꓳ ꓟꓽ ꓙꓲˍ ꓟ ꓪꓴ-ꓢ ꓐꓯ ꓘꓶ ꓟꓽ ꓙꓳ ꓠꓬ ꓪꓴ-ꓢ ꓦ ꓙꓳ ꓡ ꓟꓽ ꓠ꓿ ꓪꓴꓸ ꓠꓬꓲ ꓪꓴ-ꓢ ꓦ ꓓꓯꓹ ꓟ ꓢꓷꓸ ꓡꓰ ꓓꓴ ꓠꓬ ꓙꓴ ꓠꓲꓹ ꓟꓽ ꓙꓳˍ ꓟ ꓬꓲ ꓪꓽ ꓠꓯꓸꓼ ꓗꓪ ꓪꓴ-ꓢ ꓐꓯ ꓘꓶˍ ꓟꓲ ꓟꓽ ꓙꓳ꓾ ꓪꓴ-ꓢ ꓔꓯ ꓟꓲ ꓦ ꓡꓱ ꓟꓽ ꓐꓳˍ ꓟ ꓑꓶꓸ ꓓꓴ ꓙꓴ ꓠꓲꓹ ꓓꓵꓽ ꓡꓺꓳ꓿ ꓖꓳ ꓟ ꓠꓬ ꓪꓴ-ꓢ ꓦ ꓟꓽ ꓓꓯꓹ ꓟ ꓗꓸ ꓚꓵ ꓢꓳ-ꓡꓳ ꓠꓯꓸꓼ ꓗꓪ ꓪꓴ-ꓢ ꓦ ꓟꓽ ꓓꓯꓹ ꓠꓬꓲ ꓮꓽ ꓘꓶꓹ ꓙꓳˍ ꓥ ꓐꓯꓳ꓿ ꓟ-ꓘꓳ 5 ꓕꓱ 6 ꓝꓲꓸ 7 ꓝꓲꓸ ꓗꓪ ꓖꓶ-ꓡ-ꓢꓲ-ꓠꓲ ꓡꓱꓼ ꓜꓴ ꓑꓬꓽ ꓗꓪ ꓠꓲꓽ ꓓꓵꓽ ꓒ ꓕꓲ ꓟ ꓔꓬ꓾ ꓠꓲꓽ ꓓꓵꓽ ꓒ ꓕꓲ ꓟ ꓔꓬ ꓟ ꓔꓯ ꓠꓴ ꓡꓳꓸ ꓠꓬꓲ ꓬꓰ-ꓢꓴ ꓑ ꓟꓳ ꓡ ꓕꓯ ꓠꓬ ꓛꓲ ꓝꓲꓸ ꓖꓶ ꓪꓴꓸ ꓓꓵ ꓕꓱ ꓠ-ꓢ-ꓡꓱ ꓢꓴ ꓬꓰ-ꓢꓴ ꓮꓸ ꓫꓵ ꓪꓴꓸ ꓠꓬꓲ ꓕꓱ ꓗꓪ ꓡꓻ ꓡ꓿ ꓥꓪ ꓠꓴꓽ ꓬꓲ ꓝꓲꓸ ꓟꓽ ꓛꓵˍ ꓢꓲ ꓡꓲ ꓕꓱ ꓗꓪ ꓡ ꓙ ꓟꓽ ꓥ ꓢꓲ ꓡꓲ ꓐꓯ ꓪ꓿ ꓬꓰ-ꓢꓴ ꓠꓲꓹ ꓗꓪ ꓙꓳ ꓠꓲꓽ ꓟ ꓔꓯ ꓖꓼ ꓓꓳ ꓩꓴ ꓥ꓿ ꓮ ꓡꓲꓳ ꓐꓯ ꓠꓬ ꓬꓰ-ꓢꓴ ꓟꓲꓽ ꓙꓬ ꓗꓪ ꓠꓬ ꓢ-ꓓꓯ ꓠꓬ ꓛꓲ ꓝꓲꓸ ꓖꓶ ꓙꓳ ꓠ ꓔ ꓮ ꓡꓲ ꓡꓰ ꓬꓰ ꓟꓽ ꓐ ꓡ꓿ ꓠꓬꓲꓸ ꓟꓲꓽ ꓪꓴ-ꓢ ꓤ ꓠꓱ ꓠꓯꓸꓼ ꓗꓪˍ ꓟꓲ ꓢ-ꓓꓯ ꓔꓯ ꓙꓳˍ ꓮꓸ ꓫꓵ ꓔꓯ ꓙꓳˍ ꓠꓴ ꓓꓵꓽ ꓙ ꓠꓬꓲ ꓙꓳˍ ꓟ ꓠꓲꓹ ꓟ ꓙꓳˍ ꓕ ꓑꓳꓸ ꓠꓬ ꓪꓴ-ꓢ ꓦ ꓣꓳ ꓠꓯꓸꓼ ꓗꓪ ꓟꓽ ꓪꓽ ꓠꓬꓹ ꓟꓲꓽ ꓟ ꓟꓽ ꓬꓰ ꓡ ꓐꓯˍ ꓟ ꓔꓯ ꓚꓵꓸ ꓔ ꓠ ꓗꓹ꓿ 2 ꓕꓲ-ꓟꓳ-ꓕꓲ-ꓪꓴ ꓕꓳ ꓶ 1 ꓕꓱ 7 ꓝꓲꓸ ꓗꓪ ꓪꓴ-ꓢ ꓡꓰ ꓠꓴ ꓪꓽ ꓔꓯ ꓙꓳ ꓠꓲꓹ ꓖꓶ ꓔ ꓡꓳ ꓟꓽ ꓥ꓾ ꓠꓴ ꓪꓽ ꓔꓯ ꓠꓽ ꓪꓽ ꓠꓬꓹ ꓟ ꓐꓰ ꓚꓲꓸ ꓛꓬ ꓗꓳ ꓔꓱꓹ ꓔꓯ ꓙꓵꓽ ꓐ ꓡ ꓟ ꓦ ꓖꓶ ꓔ ꓥ ꓐꓯˍ꓿ ꓖꓳ ꓡꓱ ꓠꓬꓲ ꓪꓽ ꓠꓬꓹ ꓟ ꓚꓲꓸ ꓛꓬ ꓗꓳ ꓔꓱꓹ ꓔꓯ ꓙꓵꓽ ꓐ ꓡ ꓟ ꓕꓱ ꓡꓱ ꓬꓰ ꓕꓽ ꓕꓱ ꓡꓱ ꓗ ꓡ ꓐꓷˍ ꓥꓳ꓾ ꓕꓱ ꓡꓱ ꓬꓰ ꓕꓽ ꓕꓱ ꓡꓱ ꓗ ꓡ ꓐꓷˍ ꓥꓳ ꓐꓯˍ ꓟ ꓕꓱ ꓡꓱ ꓪꓴꓸ ꓡꓰ ꓙꓵꓽ ꓗꓴˍ ꓟ ꓠꓲꓹ ꓟ ꓠꓬꓲꓸ ꓟꓲ ꓔꓯ ꓥꓳ ꓐꓯˍ ꓥꓳ ꓐꓯ ꓠꓬ ꓢꓲꓽ ꓒ ꓢꓲꓽ ꓟ ꓠꓲ ꓣꓳ ꓔꓯ ꓟꓽ ꓞꓳꓹ ꓡ ꓠꓹ ꓟ ꓪ ꓔꓲ ꓙꓵꓽ ꓗ ꓔꓯ ꓛꓳ ꓠ ꓔ꓾ ꓢꓲꓽ ꓒ ꓙꓵꓽ ꓗ ꓔꓯ ꓛꓳ ꓠ ꓔ꓾ ꓬꓲ ꓔꓯ ꓬꓲ ꓙꓵꓽ ꓗ ꓟ ꓔꓯ ꓟꓽ ꓛꓳ ꓕ ꓞꓳꓹ ꓡ ꓥꓳ ꓟꓯ꓿ ꓪꓴꓸ ꓕ ꓐꓱ ꓓꓴꓽ ꓐꓱ ꓡ ꓥꓳ꓿ ꓖꓳ ꓡꓱ ꓠꓬ ꓬꓲ ꓪꓽ ꓠꓬ ꓮ ꓡꓲ ꓙꓵꓽ ꓗ ꓔꓶ ꓔ ꓠꓬ ꓖꓳ ꓡꓱ ꓛꓳ ꓠꓬꓹ ꓕꓽ ꓪꓴ-ꓢ ꓕꓳ ꓶˍ ꓟꓲ ꓪ ꓔꓲ ꓔꓯ ꓒꓵꓽ ꓪꓴ-ꓢ ꓔꓯ ꓙꓳ ꓒꓵꓽ ꓣꓳ-ꓟ 13 ꓕꓱ 1 ꓝꓲꓸ 2 ꓝꓲꓸ ꓗꓪ ꓡꓳꓸ ꓠꓬ ꓕꓯ ꓟꓲ ꓠꓯ ꓢꓲꓽ ꓒ ꓔꓯ ꓔꓳꓹ ꓢꓴ ꓠꓬ ꓪꓴ-ꓢ ꓔꓯ ꓔꓳꓹˍ ꓟ ꓥ꓿ ꓪꓴ-ꓢ ꓠꓬ ꓟꓲ ꓠꓯ ꓢꓲꓽ ꓒ ꓔꓯ ꓙꓵꓽ ꓪ ꓖꓶ ꓔꓳꓹ ꓫꓵꓽ ꓥ꓿ ꓠꓴ ꓧꓹ ꓡꓰ ꓧꓹ ꓟꓽ ꓧꓹ ꓡꓰ ꓟꓽ ꓧꓹ ꓮ ꓡꓲ ꓔ ꓡꓰ ꓬꓲ ꓪꓽ ꓪꓴ-ꓢ ꓡꓰ ꓬꓲ ꓔꓯ ꓙꓵꓽ ꓪ ꓖꓶ ꓔ ꓟ ꓑꓶꓸ ꓓꓴ ꓬꓲ ꓔꓯ ꓠꓽ ꓡꓲ ꓕꓽ ꓔꓳ ꓪꓽ ꓘꓴ ꓙ ꓘꓴ ꓙ ꓕꓱ ꓡꓯꓼ ꓥꓳ꓿ ꓟꓽ ꓥ ꓬꓰ ꓣꓳ ꓠꓻ ꓡꓰˍ ꓥꓳ ꓐꓯˍ ꓟ ꓬꓲ ꓟꓸ ꓟꓲꓽ ꓥ ꓪ꓿ ꓙꓳˍ ꓟ ꓠꓬ ꓟꓽ ꓙꓵ꓿ ꓪꓴ-ꓢ ꓤ ꓠꓱ ꓐꓴ ꓠꓬ ꓮꓸ ꓫꓵ ꓔꓯˍ ꓟꓲ ꓙꓳ ꓟꓽ ꓛꓵ꓿ ꓙꓳ ꓟꓽ ꓛꓵ ꓠꓽ ꓟˍ ꓟꓲ ꓣꓳ ꓙꓵꓽ ꓢꓲ ꓠꓲ ꓕꓱ ꓡꓱ ꓬꓰ ꓕꓽ ꓕꓱ ꓡꓱ ꓗ ꓡ ꓥ ꓐꓯˍ ꓟ ꓙꓳ ꓟꓽ ꓛꓵ ꓟꓲꓽ ꓟˍ ꓟꓲ ꓚꓲ ꓛꓬ ꓗꓳ ꓓꓵꓽ ꓔꓯ ꓙꓵꓽ ꓢꓲ ꓕꓱ ꓡꓱ ꓙꓽ ꓖꓶ ꓠ ꓔ ꓓꓴ ꓟ ꓥ ꓪ꓿ ꓟꓽ ꓥ ꓢꓲ ꓣꓳ ꓠꓽ ꓙꓳ ꓟꓽ ꓛꓵ ꓐꓱ ꓬꓰ ꓠꓲ ꓮ ꓡꓲ ꓔ ꓟ ꓔ ꓗꓷ ꓢꓲꓽ ꓒ ꓠꓲ ꓕꓱ ꓡꓱ ꓬꓰ ꓐꓯ ꓖꓶ ꓟꓽ ꓬꓰ ꓗꓹ ꓕꓽ ꓬꓰ ꓐꓯ ꓟꓽ ꓬꓰ ꓗꓹ ꓓꓴ ꓥꓳ ꓐꓯ ꓕꓽ ꓮꓳ ꓟ ꓚꓲ ꓛꓬ ꓗꓳ ꓓꓵꓽ ꓡꓰ ꓙꓵꓽ ꓟꓽ ꓘꓴ ꓟ ꓑꓶꓸ ꓓꓴ ꓢꓲꓽ ꓒ ꓢꓲꓽ ꓟ ꓠꓲ ꓐꓯˍ ꓟ ꓡꓳ ꓚ ꓚ ꓙꓵꓽ ꓗ ꓔꓯ ꓟꓽ ꓛꓳ ꓕꓽ ꓙꓳ ꓠ ꓗ ꓡ ꓥꓳ ꓡꓯ ꓥ꓿ ꓳ ꓡꓲ ꓐꓯ ꓓꓴ ꓟ ꓔꓯ ꓢꓲ ꓙꓳ ꓠꓲꓹ ꓠꓬ ꓖꓳ ꓡꓱ ꓔ ꓐꓷ꓿ ꓳ ꓟ ꓠꓬ ꓕꓲ ꓘꓶꓽ ꓥ ꓪ꓿ ꓮꓸ ꓫꓵ ꓪꓴꓸ ꓠꓬꓲ ꓙꓳ ꓟꓽ ꓛꓵ ꓥ ꓐꓯ ꓕꓯ ꓣꓳ ꓠꓬ ꓟꓴꓽ ꓗꓪ ꓟꓲ ꓠꓯ ꓚꓰꓼ ꓢꓴ ꓟꓴ ꓡꓳꓹ ꓬꓰ ꓢꓴ ꓪꓴ-ꓢ ꓮꓸ ꓐꓲ ꓮꓸ ꓟꓲ ꓬꓲ ꓤ ꓬꓲ ꓠꓱ ꓐꓴ ꓥ ꓠꓬꓲ ꓪꓴ-ꓢ ꓓꓯꓽ ꓢ ꓓꓻ ꓫꓬꓹ ꓫꓵꓽ ꓙꓳˍ ꓢꓲ ꓡ꓿ ꓪꓴꓸ ꓠꓬꓲ ꓙꓳ ꓟꓽ ꓛꓵ ꓠꓲꓹ ꓪꓴꓽ ꓠ ꓔ ꓐꓯˍ ꓟ ꓕꓲ ꓘꓶꓽ ꓕꓲ ꓗꓪ ꓥ꓿ ꓠꓬꓲꓽ ꓘꓶꓽ ꓕꓲ ꓘꓶꓽ ꓠꓬ ꓢꓴ ꓙꓳˍ ꓟ ꓔꓯ ꓟꓬ ꓦꓬꓼ꓿ 1 ꓢ-ꓟꓴ-ꓬꓲ 18 ꓕꓱ 8 ꓝꓲꓸ ꓗꓪ꓾ 1 ꓢ-ꓟꓴ-ꓬꓲ 18 ꓕꓱ 8 ꓝꓲꓸ ꓗꓪ꓿ ꓖꓳ ꓕꓯ ꓢꓳ-ꓡꓳ ꓠꓬ ꓮꓽ ꓘꓶꓸ ꓠꓲꓹ ꓟ ꓦꓶ ꓔꓴ ꓡ ꓢꓲ ꓥꓪ ꓔꓯ ꓠꓬ ꓬꓲ ꓔꓴ ꓣꓳˍ ꓡꓰ ꓢꓰꓼ ꓟꓷꓹ ꓘꓴ ꓢꓴ ꓓ-ꓪꓵ ꓔꓯ ꓠꓽ ꓬꓲ ꓟꓶꓽ ꓣꓳ ꓢꓰꓼ ꓟꓷꓹ ꓘꓴ ꓢꓴ ꓚꓬꓹ ꓡꓳ꓿ ꓬꓲ ꓪꓽ ꓕꓱ ꓡꓱ ꓐꓯ ꓢꓲ ꓬꓲ ꓔꓯ ꓟꓬꓽ ꓠꓬꓲ ꓓꓳꓹ ꓟꓴˍ ꓟ ꓕꓱ ꓟ ꓠꓬ ꓟꓶ ꓜ ꓟꓽ ꓥ ꓠꓬ ꓓ-ꓪꓵ ꓔꓯ ꓬꓲ ꓪꓽ ꓪ ꓔꓲ ꓬꓰ ꓝꓲˍ ꓐꓰ ꓬꓰ ꓠꓳ ꓐꓯˍ ꓡꓳ꓿ ꓢꓴ ꓟꓲ ꓓꓳꓽ ꓔꓯ ꓥꓪ ꓟꓶ ꓠꓲꓹ ꓫꓵ꓾ ꓢꓴ ꓠꓬ ꓥꓪ ꓠꓯꓸ ꓘꓪ ꓙꓳ ꓙꓳ ꓔꓬ ꓝꓲ ꓠꓲꓹ ꓫꓵ꓾ ꓮ ꓡꓲ ꓶ ꓥꓪ ꓠꓯꓹ ꓠ ꓐꓽ ꓕꓲ ꓔꓲ ꓔꓬ ꓠꓲꓹ ꓫꓵ꓿ ꓥꓪ ꓐꓱ ꓶ ꓔꓲ ꓥꓪ ꓔꓲ ꓓꓽ ꓪꓴꓸ ꓥ꓾ ꓠꓱꓸ ꓐꓯꓼ ꓢꓴ ꓠꓬ ꓠꓬ ꓓꓻ ꓡꓰ ꓓꓻ ꓚꓬꓴˍ ꓥ꓿ ꓢꓴ ꓙꓳˍ ꓟ ꓔꓯ ꓟꓯꓻ ꓦꓯꓸ ꓦꓯꓸ ꓠꓲꓹ ꓙꓵꓽˍ꓿ ꓖꓳ ꓟ ꓖꓶ ꓥꓪ ꓪ ꓡ ꓓꓴ ꓥ꓾ ꓖꓳ ꓓꓱ ꓟ ꓖꓶ ꓥ ꓔꓯ ꓗ ꓡ ꓓꓴ ꓥ ꓐꓯˍ ꓟ ꓢꓴ ꓙꓳˍ ꓟ ꓔꓯ ꓦꓯꓸ ꓠꓲꓹ ꓙꓵꓽˍ ꓟ ꓠꓲꓹ ꓟ ꓓ-ꓪꓵ ꓔꓯ ꓠꓬ ꓟꓶꓽ ꓟꓶꓽ ꓣꓳ ꓢꓰꓼ ꓗꓷ ꓐꓯ ꓕꓯ ꓬꓲ ꓠꓲꓹ ꓟ ꓗꓪ ꓗꓹ ꓟꓽ ꓛꓵꓽ꓿ ꓢꓴ ꓟꓲ ꓓꓳꓽ ꓙꓳˍ ꓟ ꓔꓯ ꓬꓲ ꓗꓹ ꓟꓽ ꓛꓵꓽ꓿ ꓢꓳ-ꓡꓳ ꓠꓯꓸꓼ ꓗꓪ ꓪꓴꓸ ꓡꓰ ꓔ ꓟ ꓥ ꓪ꓿ ꓬꓲ-ꓢ-ꓬ 14 ꓕꓱ 12 ꓝꓲꓹ 15 ꓝꓲꓹ ꓗꓪ ꓡꓳꓸ ꓠꓬ ꓕꓯ ꓮꓽ ꓠꓱ ꓗꓪ ꓟ ꓚꓲꓸ ꓡꓳ ꓑꓶꓽ ꓜꓴꓻ ꓗꓪ ꓟ ꓟꓴꓽ ꓗꓪ ꓝꓲ ꓓꓴ ꓕꓱ ꓡꓱ ꓐꓯ ꓥ꓿ ꓥꓪ ꓠꓬ ꓟꓴꓽ ꓗꓪ ꓗꓪ ꓓꓯ ꓙꓰˍ ꓥꓳ꓿ ꓥꓪ ꓠꓬ ꓟꓴˍ ꓟ ꓪꓽ ꓚꓲ ꓗꓪ ꓠꓬꓲꓸ ꓠꓸ ꓥꓳ꓿ ꓥꓪ ꓠꓬ ꓪꓴ-ꓢ ꓬꓲ ꓗꓴ ꓤ ꓐꓴ ꓕꓯꓽ ꓢꓲ ꓗꓪ ꓥꓪ ꓙꓵꓽ ꓠꓬꓲꓸ ꓕꓲ ꓔꓶˍ ꓥꓳ꓿ ꓥꓪ ꓠꓬ ꓟꓴ ꓗꓴꓸ ꓕꓯꓽ ꓢꓲ ꓟꓴˍ ꓟ ꓗꓪ ꓓꓯ ꓙꓰˍ ꓥꓳ꓿ ꓥꓪ ꓔꓯ ꓠꓬ ꓟꓴ ꓡꓳꓹ ꓬꓰ ꓢꓴˍ ꓐꓰ ꓔꓱꓹ ꓪꓴꓽ ꓗꓷ ꓡꓰ ꓝꓲˍ ꓥꓳ꓿ ꓮꓸ ꓫꓵ ꓕꓲ ꓘꓶꓽ ꓡꓰ ꓢꓳ ꓔꓯ ꓖꓶˍ ꓠꓽ ꓟꓽ ꓐꓯˍ ꓟ ꓢ-ꓓꓯ ꓕꓱ ꓟ ꓠꓽ ꓬꓲ ꓪꓴꓸ ꓕꓽ ꓢ-ꓓꓯ ꓟꓽ ꓥ ꓠꓯ ꓚꓲ ꓡꓳ ꓑꓷꓼˍ ꓠꓯ ꓡꓳꓸ ꓙ ꓢꓴˍ ꓠꓯ ꓖꓳ ꓡꓱ ꓥ ꓟꓲ ꓡꓰ ꓮꓸ ꓫꓵ ꓖꓶ ꓥ ꓓꓰꓽ ꓮꓸ ꓫꓵ ꓖꓶ ꓥ ꓓꓰꓽ ꓪꓽ ꓚꓲ ꓟꓴˍ ꓟ ꓗꓪ ꓖꓶ ꓥ ꓖꓶ ꓠꓬ ꓥ ꓙꓵꓽ ꓠꓬꓲꓸ ꓕꓱ ꓗꓪ ꓔꓶ ꓓꓴ ꓥ꓿ ꓪꓴ-ꓢ ꓗꓴ ꓜꓽ ꓟꓴꓽ ꓗꓪ ꓝꓲ ꓓꓴ ꓮꓽ ꓙꓵ ꓓꓵꓽ ꓖꓶ ꓥ ꓠꓲ ꓩꓴ ꓓꓴ ꓥ꓿ ꓟꓴ ꓗꓴꓸ ꓕꓯꓽ ꓢꓴ ꓟꓴˍ ꓟ ꓗꓪ ꓖꓶ ꓥ ꓓꓯ ꓓꓴ ꓥ꓿ ꓟꓴ ꓡꓳꓹ ꓬꓰ ꓢꓴˍ ꓐꓰ ꓕꓲ ꓙꓶꓽ ꓖꓶ ꓝꓲ ꓓꓴ ꓥ꓿ ꓢꓳꓽ ꓔꓯ ꓠꓽ ꓥ ꓟꓽ ꓖꓶ꓿ ꓮꓽ ꓙꓵ ꓥ ꓓꓰꓽ ꓥ ꓓꓰꓽ ꓪ ꓡ ꓝꓲ꓾ ꓥ ꓓꓰꓽ ꓟꓶ ꓡ ꓝꓲ꓾ ꓥ ꓓꓰꓽ ꓟꓲ ꓓꓳꓽ ꓙꓳ ꓖꓶ ꓥ ꓙꓳ ꓝꓲ꓾ ꓙꓵꓽ ꓪ ꓙꓳ ꓖꓶ ꓥ ꓙꓳ ꓝꓲ꓾ ꓜꓽ ꓪ ꓓꓳ ꓪ ꓖꓶ ꓥ ꓜꓽ ꓪ ꓝꓲ ꓐꓯˍ ꓟ ꓡꓰ ꓐꓰ ꓚꓲ ꓛꓬ ꓐꓱ ꓶˍ ꓡꓰ ꓓꓵꓽ ꓙˍ ꓟ ꓡ ꓚ ꓚ ꓐꓯ ꓓꓽ ꓠꓽ ꓥꓶˍ ꓟ ꓦ ꓔꓬ ꓟ ꓗꓸ ꓚꓵ ꓥꓳ꓿ ꓢꓴ ꓔꓯ ꓠꓽ ꓖꓶ ꓠꓲꓹ ꓟꓽ ꓫꓵ꓾ ꓢꓴ ꓔꓯ ꓠꓽ ꓙꓳ ꓡ ꓝꓲ ꓠꓲꓹ ꓟꓽ ꓫꓵ꓾ ꓠꓬ ꓢꓶꓽ ꓠꓽ ꓦꓯꓸ ꓠꓲꓹ ꓙꓵꓽ ꓕꓱ ꓟ ꓠꓬ ꓢ-ꓓꓯ ꓗꓪ ꓐꓰ ꓡꓻˍ ꓟ꓾ ꓢ-ꓓꓯ ꓬꓲ ꓦ ꓔꓬ ꓟ ꓑꓶꓸ ꓓꓴ ꓟꓬ ꓦꓯꓸˍ ꓟ ꓚꓲ ꓛꓬ ꓙꓳˍ ꓟ ꓔꓯ ꓠꓲꓹ ꓘꓪ ꓟꓽ ꓫꓵˍ ꓟ ꓕꓱ ꓡꓱ ꓫꓵꓽ ꓠꓬ ꓪꓴ-ꓢ ꓔꓯ ꓐꓰ ꓡꓻˍ ꓟ ꓦ ꓟꓽ ꓥ ꓐꓰ ꓚꓵꓸ ꓔ ꓠ ꓗꓹ ꓡꓳ꓿ ꓮ ꓡꓲꓳ ꓐꓯ ꓠꓬ ꓟꓲ ꓠꓯ ꓕꓱ ꓟ ꓠꓯꓸꓼ ꓗꓪ ꓠꓽ ꓞꓳ ꓤ ꓠꓬ ꓬꓲ ꓙꓶꓻ ꓟ ꓟꓽ ꓫꓱꓸ ꓡꓯꓽ ꓘꓳˍ꓿ ꓞꓳ ꓐꓳ ꓔꓯˍ ꓓꓰꓽ ꓓꓵꓽ ꓠꓬ ꓢꓶꓽ ꓟ ꓠꓬꓲ ꓠꓹ ꓦ ꓐꓯ ꓠꓬ ꓣꓳ ꓠꓬ ꓓꓵꓽ ꓙꓽ ꓪꓴꓸ ꓠꓶꓸ ꓠꓻ ꓫꓵ ꓓꓴ ꓟ ꓓꓰꓽ ꓥꓳ꓿ ꓙꓳ ꓣꓳ ꓙꓳ ꓘꓪ ꓙꓳ ꓙꓳ ꓟꓶꓽ ꓦ ꓕꓳꓹ ꓠꓲ ꓦ ꓛꓲꓽ ꓜꓯ ꓬꓲꓻ ꓗꓪ ꓚ ꓬꓲ ꓔ ꓠꓬꓹ ꓟ ꓙ ꓖꓴ ꓙ ꓐꓽ ꓗꓶꓸ ꓡꓶ ꓓꓳꓽ ꓔꓯꓹ ꓪꓳ ꓫꓵꓽ ꓔꓯ ꓖꓶ ꓠꓬꓲ ꓠꓹ ꓥ ꓪꓴꓸ ꓡꓰ ꓔꓬ ꓟꓽ ꓔ ꓢꓲ ꓐꓯ ꓓꓴ ꓟ ꓖꓶ ꓓꓵꓽ ꓙꓽ ꓢꓲ ꓠꓲꓹ ꓟ ꓗꓴꓸ ꓖꓶ ꓠꓽ ꓔ꓿ ꓠꓬꓲ ꓟꓴꓽ ꓗꓪ ꓟꓴ ꓢꓴ ꓕꓲ ꓜꓴ ꓟ ꓔꓯ ꓕꓲ ꓛꓳꓽ ꓠꓬꓹ ꓔ ꓣꓳ ꓠꓹ ꓕꓽ ꓡꓰ ꓠꓲꓹ ꓟ ꓗꓹ ꓛꓲ ꓓꓴ ꓟꓽ ꓙꓳ ꓡ꓿ ꓖꓳ ꓠꓬꓲ ꓢꓴ ꓙꓳˍ ꓟ ꓔꓯ ꓕꓽ ꓟꓬ ꓠ ꓠꓲꓹ ꓘꓪ ꓟꓽ ꓫꓵ ꓕꓽ ꓔ꓿ ꓢꓴ ꓮ ꓡꓲ ꓙꓳ ꓖꓶ ꓙꓳ ꓝꓲ ꓥꓪ ꓔꓯ ꓖꓶ ꓪꓴ-ꓢ ꓦꓱ ꓙ ꓔꓬ꓿ ꓕꓲ ꓠꓬꓲ ꓐꓱ ꓶ ꓕꓲ ꓠꓬꓲ ꓥꓪ ꓜꓽ ꓔꓬ꓿ ꓢꓴ ꓮꓸ ꓫꓵ ꓜꓽ ꓠꓬ ꓖꓳ ꓫꓵꓽ ꓔꓲ ꓜꓽ ꓔꓬ ꓥꓳ꓿ ꓥꓪ ꓔꓯ ꓪꓴ-ꓢ ꓢꓯꓸ ꓔꓬ ꓢ ꓪꓴ-ꓢ ꓔꓯ ꓡꓰ ꓟꓲ ꓓꓳꓽ ꓖꓶ ꓢꓲ ꓢꓯꓸ ꓔꓬ ꓕꓽ ꓣꓳ ꓠꓲꓹ ꓟ ꓡꓰ ꓢ ꓢ ꓕꓽ ꓟꓽ ꓥ ꓐꓯ ꓮ ꓡꓲ ꓢꓳ ꓠꓽ ꓦꓲ ꓟ ꓢ ꓚ ꓛꓲ ꓙꓳˍ ꓐꓷ ꓥ ꓠꓽ ꓕꓲ ꓚ ꓡꓰ ꓟꓽ ꓙꓳˍ꓿ ꓮ ꓕꓽ ꓢꓲ ꓙꓳ ꓡ ꓟꓲ ꓐꓯ ꓪꓴꓸ ꓠꓶꓸ ꓟ ꓪꓴꓸ ꓗꓪ ꓡꓰ ꓚꓳ ꓠꓬꓹ ꓕꓽ ꓪꓴ-ꓢ ꓡꓰ ꓟꓽ ꓗꓹ ꓛꓲ ꓡ꓿ ꓖꓳ ꓡꓱ ꓠꓬꓲ ꓢꓳ ꓙꓳˍ ꓟ ꓔꓯ ꓟꓬ ꓦꓯꓸˍ ꓟ ꓠꓲꓹ ꓟ ꓙꓳˍ ꓥꓳ ꓐꓯ ꓟꓯ ꓠꓬ ꓪꓴ-ꓢ ꓦ ꓣꓳ ꓠꓯꓸꓼ ꓗꓪ ꓟꓽ ꓓꓯꓹ ꓐꓰ ꓢꓷ ꓪ ꓓꓻˍ ꓡꓳ꓿ ꓢ ꓘꓶꓻ ꓕꓲ ꓘꓶ 1 ꓢ-ꓟꓴ-ꓬꓲ 18 ꓕꓱ 16 ꓝꓲ ꓒꓳꓹ ꓙꓰ ꓒꓳꓹ ꓡ ꓗꓹ ꓟ ꓠꓯ ꓒꓳꓹ ꓙꓰ ꓒꓳꓹ ꓡ ꓗꓹ ꓟ 18 ꓕꓱ 16 ꓝꓲ ꓖꓳ ꓡꓱ ꓥ ꓟꓲ ꓬꓲ-ꓢꓷ-ꓡꓰ ꓐꓰ ꓬꓴ-ꓔ ꓑ ꓫꓬꓼ ꓐꓴ ꓠꓬ ꓓꓶꓽ ꓡꓯꓽ ꓘꓳˍ ꓟ ꓗꓪ ꓓ-ꓪꓵ ꓡꓰ ꓬꓲ ꓪꓽ ꓔꓯ ꓧꓳꓽ ꓪꓴꓸ ꓟꓴ ꓗꓸ ꓠꓬꓲ ꓮꓽ ꓘꓶꓹ ꓠꓲꓹ ꓒꓴ ꓢꓲ ꓬꓲ ꓔꓯ ꓠꓲꓹ ꓠꓵˍ ꓡꓳ꓿ ꓢꓳ-ꓡꓳ ꓠꓬ ꓬꓲ ꓚꓲ ꓛꓬ ꓡꓰ ꓓ-ꓪꓵ ꓔꓯ ꓟꓽ ꓢꓰꓼ ꓢꓰꓼ ꓒꓲ-ꓡꓲ-ꓫꓲ ꓟꓯꓼ ꓘꓶꓽ ꓗꓪ ꓫꓵꓻ ꓝꓲ ꓠꓲꓹ ꓫꓸ ꓠꓬꓲ ꓓ-ꓪꓵꓳ꓾ ꓠꓴ ꓠꓬ ꓥꓪ ꓔꓯ ꓠꓲꓹ ꓡꓱꓼ ꓡꓱ ꓣꓱꓽ ꓙ ꓢꓲ ꓠꓲ ꓬꓲꓻ ꓧꓳꓽ ꓧꓪꓽ ꓐꓱ ꓶ ꓒꓲ-ꓡꓲ-ꓫꓲ ꓡ ꓞꓳ ꓔꓯ ꓠꓲꓹ ꓪꓴꓽ ꓪꓴꓽ ꓡꓰ ꓓꓶꓽ ꓬꓰ ꓠꓬ ꓥꓪ ꓮꓸ ꓟꓲꓽ ꓟꓯꓼ ꓣ ꓖꓶˍ ꓥꓳ꓾ ꓟꓯꓼ ꓣ ꓠꓬ ꓠꓴ ꓔꓯ ꓖꓶˍ ꓥꓳ ꓐꓯ ꓖꓶˍ ꓡꓳ꓿ ꓞꓲ ꓦꓰꓼ ꓞꓲ ꓓ-ꓪꓵ ꓡꓰ ꓢꓳ-ꓡꓳ ꓔꓯ ꓥꓪ ꓠꓬ ꓮꓸ ꓫꓵ ꓒꓵꓽˍ ꓟ ꓡ ꓞꓳ ꓟꓽ ꓥ꓿ ꓪ ꓔꓲ ꓠꓴ ꓟꓯꓸ ꓪꓵ ꓬꓰ ꓟꓽ ꓒꓵꓽ꓿ ꓥꓪ ꓒꓵꓽ ꓒ ꓟꓲ ꓬꓲ-ꓢꓷ-ꓡꓰ ꓐꓴ ꓗꓳ ꓡꓳ ꓗꓪ ꓮꓸ ꓫꓵ ꓟꓽ ꓥ ꓐꓯˍ ꓡꓳ꓿ ꓢꓳ-ꓡꓳ ꓬꓲ ꓮꓸ ꓟꓲꓽ ꓟꓯꓼ ꓣ ꓠꓬ ꓓ-ꓪꓵ ꓔꓯ ꓖꓶ ꓠꓹ ꓟ ꓦꓬꓼ ꓠꓬꓲ ꓛꓲ ꓡ ꓕꓯ ꓓ-ꓪꓵ ꓔꓯ ꓟꓽ ꓖꓶ ꓖꓶ ꓧꓶ ꓟꓶ ꓡ ꓢꓴ ꓯ-ꓓꓲ-ꓡꓲ-ꓡꓶ ꓔꓯ ꓖꓶ ꓗꓷꓳ꓿ ꓕꓯ ꓟ ꓠꓬ ꓢꓳ-ꓡꓳ꓾ ꓢꓳ-ꓡꓳ ꓠꓯꓸꓼ ꓗꓪ ꓠꓬ ꓥꓶˍ ꓟ ꓦ ꓓꓯꓹ꓾ ꓥꓶˍ ꓟ ꓦ ꓓꓯꓹ ꓟ ꓑꓶꓸ ꓓꓴ ꓓ-ꓪꓵ ꓔꓯ ꓕꓱ ꓡꓱ ꓐꓯˍ꓿ ꓓ-ꓪꓵ ꓔꓯ ꓠꓬ ꓚꓴꓽ ꓬꓲꓹ ꓗꓪ ꓙꓳ ꓠꓬ ꓩꓲ-ꓡꓲ-ꓫꓲ ꓡ ꓞꓳ ꓡꓯꓼ ꓒꓯꓹ ꓗꓪ ꓫꓵꓻ ꓝꓲ ꓠꓹ ꓟ ꓪꓴꓸ ꓠꓶꓸ ꓓꓶꓽ ꓦ ꓥ꓿ ꓖꓳ ꓠꓬꓲ ꓓ-ꓪꓵ ꓥꓪ ꓔꓯ ꓠꓲꓹ ꓡꓱꓼ ꓡꓱˍ ꓡꓰ ꓓꓶꓽ ꓙ ꓡꓯ꓾ ꓩꓲ-ꓡꓲ-ꓫꓲ ꓡ ꓞꓳ ꓔꓯ ꓬꓲ ꓧꓶꓽ ꓢꓰꓼ ꓙ ꓡꓯ꓿ ꓪꓴꓸ ꓕꓽ ꓠꓯ ꓠꓴ ꓔꓯ ꓠꓽ ꓥ ꓟꓲ ꓟꓯꓼ ꓣ ꓖꓶ ꓓꓴ ꓥ ꓕꓱ ꓐꓯ ꓦ ꓪ꓿ ꓪꓴꓸ ꓐꓯ ꓢꓲ ꓓ-ꓪꓵ ꓡꓰ ꓐꓯ ꓠꓬ ꓠꓴ ꓟꓲ ꓥ ꓟꓶ ꓟꓽ ꓒꓵꓽ꓾ ꓪ ꓔꓲ ꓟꓯꓸ ꓪꓵ ꓖꓶ ꓘꓴ ꓟꓽ ꓒꓵꓽ ꓐꓯ ꓠꓬ꓿ ꓖꓳ ꓡꓱ ꓗꓷ ꓕꓯ ꓚꓵ ꓛꓬ ꓢꓰꓸ ꓡꓯ ꓧꓳ꓿ ꓮ ꓡꓲ ꓢꓰꓽ ꓡꓰ ꓓ-ꓪꓵ ꓠꓯꓸꓼ ꓗꓪ ꓪꓴ-ꓢ ꓔꓬ ꓟ ꓑꓶꓸ ꓓꓴ ꓮ ꓗꓪ ꓢꓰꓽ ꓥ ꓟꓲ ꓧꓪꓸ ꓡꓰ ꓪ꓿ ꓧꓪꓸ ꓡꓰ ꓕꓯ ꓜꓽ ꓟꓶ ꓖꓶ ꓝꓲꓸ ꓟ ꓛꓲ ꓡ ꓕꓯ ꓯ-ꓓꓲ-ꓡꓲ-ꓡꓶ ꓔꓯ ꓢꓲ ꓖꓶ ꓗꓷꓳ ꓙꓳ꓿ ꓓ-ꓪꓵ ꓔꓯ ꓟꓽ ꓖꓶˍ ꓙꓳ꓿ ꓮꓸ ꓫꓵ ꓪꓴꓸ ꓠꓬꓲ ꓐꓯ ꓘꓶꓽ ꓟ ꓔꓯ ꓟꓽ ꓕꓶꓸ ꓟ ꓐꓯ ꓘꓶꓽ ꓠꓯ ꓒꓳꓹ ꓙꓰ ꓒꓳꓹ ꓡ ꓗꓹ ꓟ ꓥꓳ ꓐꓯ ꓖꓶ ꓟꓽ ꓥ꓾ ꓟꓽ ꓥ ꓐꓯ ꓖꓶ ꓥꓳ ꓕꓱ ꓡꓰ ꓐꓯ ꓘꓶꓽ ꓟ ꓟꓽ ꓪꓽ ꓠꓬꓲˍ ꓟ ꓠꓬ ꓪꓴ-ꓢ ꓦ ꓟꓲꓽ ꓬꓰˍ ꓟ ꓟꓽ ꓥ꓾ ꓢ-ꓓꓯ ꓠꓲ ꓬꓰˍ ꓟ ꓥꓳ꓿ ꓒꓳꓹ ꓙꓰ ꓒꓳꓹ ꓡ ꓗꓹ ꓟ ꓕꓱ ꓟ ꓡ ꓠꓲ ꓟꓽ ꓕꓶꓸ ꓟ ꓐꓯ ꓘꓶꓽ ꓓꓴ ꓔꓲꓸ ꓓꓴ ꓡꓰ ꓔꓲꓸ ꓒꓳꓹ ꓡꓰ ꓒꓳꓹ ꓠꓬꓹ ꓒꓳꓹ ꓡꓳ ꓡꓰ ꓒꓳꓹ ꓔ ꓟ ꓠꓬ ꓢꓳ-ꓡꓳ ꓠꓯꓸꓼ ꓗꓪ ꓖꓳ ꓡꓱ ꓒꓳꓹ ꓟ ꓑꓶꓸ ꓓꓴ ꓢꓳ-ꓡꓳ ꓠꓯꓸꓼ ꓗꓪ ꓥꓶˍ ꓟ ꓦ ꓓꓯ ꓠꓬꓲꓸ ꓟꓲ ꓣꓳ ꓠꓯꓸꓼ ꓗꓪ ꓥ ꓟꓲ ꓪꓴ-ꓢ ꓤ ꓠꓱ ꓠꓽ ꓕꓲ ꓐꓯ ꓠꓬ ꓕꓲ ꓥꓳ꓾ ꓠꓬꓲꓽ ꓐꓯ ꓠꓬ ꓠꓬꓲꓽ ꓥꓳ꓿ ꓖꓳ ꓟ ꓕꓯꓽ ꓢ ꓒꓴꓽ ꓢꓲ ꓒꓴꓽ ꓠꓲ ꓖꓶ ꓐꓯ ꓓꓴ ꓟꓽ ꓥ꓿ ꓣꓳ ꓢꓲ ꓣꓳ ꓠꓲ ꓖꓶ ꓐꓯ ꓓꓴ ꓟꓽ ꓥ꓿ ꓔꓱꓹ ꓔꓱꓹ ꓖꓬ ꓟ ꓠꓬ ꓪꓴ-ꓢ ꓤ ꓠꓱ ꓟ-ꓕꓲ 5 ꓕꓱ 37 ꓝꓲꓸ ꓗꓪ ꓡꓳꓸ ꓠꓬ ꓕꓯ ꓠꓴ ꓠꓬ ꓥ ꓠꓬ ꓥ ꓡꓳ꓾ ꓟꓽ ꓥ ꓠꓬ ꓟꓽ ꓥ ꓕꓲ ꓡꓯꓼ ꓓꓰꓽ ꓐꓯ꓿ ꓳꓸ ꓟ ꓓꓯꓽ ꓞ ꓕꓲ ꓘꓶꓻ ꓡꓰ ꓕꓽ ꓐꓯ ꓗꓹ꓿ ꓳꓸ ꓟ ꓔꓯ ꓐꓯ ꓥꓳ ꓐꓯ ꓠꓬ ꓥꓶˍ ꓟ ꓗꓪ ꓐꓰ ꓡꓻ ꓟ ꓥ ꓐꓰ ꓬꓰ-ꓢꓴ ꓡꓰ ꓕꓱ ꓡꓱ ꓟꓸ ꓔ ꓥ꓿ ꓳꓸ ꓠꓬꓲ ꓢ-ꓓꓯ ꓦ ꓓꓰꓽˍ ꓟ ꓗꓸ ꓚꓵ ꓠꓬ ꓒꓳꓹ ꓙꓰ ꓒꓳꓹ ꓡ ꓗꓹ ꓟ ꓥ ꓐꓷ ꓐꓰ ꓢꓷ ꓪ ꓓꓻ ꓡꓳ꓿ ꓡꓲ ꓘꓶꓻ ꓕꓲ ꓘꓶ ꓥꓶˍ ꓟ ꓦ ꓓꓯꓽˍ ꓟ ꓗꓸ ꓚꓵ ꓡꓲ ꓘꓶꓽ ꓕꓲ ꓘꓶꓽ ꓠꓬ ꓚꓲ ꓛꓬ ꓔꓯ ꓓꓳꓹ ꓟꓴˍ ꓥ꓿ ꓝꓲ ꓓꓴ 12 ꓕꓱ 23 ꓝꓲꓸ ꓗꓪ ꓕꓲ-ꓬ ꓐꓰ ꓢꓲ ꓓꓳ ꓢꓴ ꓟꓲꓽ ꓙꓬ ꓗꓪ ꓪ ꓔꓲ ꓩꓴ ꓡꓰ ꓠꓬ ꓮꓸ ꓓꓲꓽ ꓘꓶꓽ ꓘꓹ ꓡ ꓪ꓿ ꓮꓸ ꓫꓵ ꓪꓴꓸ ꓠꓬꓲ ꓘꓶꓽ ꓘꓹ ꓠ ꓗꓷ ꓡꓰ ꓥ ꓐꓯ ꓕꓯ ꓕꓲ-ꓬ ꓐꓰ ꓢꓲ ꓓꓳ ꓢꓴ ꓠꓬ ꓩꓴ ꓡꓰ ꓔꓬ ꓗꓪ ꓚꓳꓸ ꓠꓲ ꓫꓪ ꓧꓶꓽ ꓜꓴꓻ ꓧꓶꓽ ꓟ ꓠꓬ ꓔ ꓔ ꓢꓲ ꓠꓯꓹ ꓣꓳ ꓫꓬꓼ ꓐꓷˍ꓿ ꓬꓲ ꓪꓽ ꓠꓲ ꓠꓲ ꓠꓬ ꓚꓳꓸ ꓠꓲ ꓕꓲ-ꓬ ꓟꓵꓽ ꓚꓳꓸ ꓢꓲ ꓓꓳ ꓟꓵꓽ ꓚꓳꓸ ꓢꓲ ꓓꓵꓽ ꓟ ꓙꓳ ꓙꓱ-ꓣꓴ-ꓢ-ꓡꓱ ꓧꓳꓽ ꓩꓴ ꓡ꓾ ꓬꓲꓹ ꓡꓴꓽ ꓐꓱ ꓙ ꓑꓴ ꓩꓴ ꓡ꓾ ꓪꓴꓸ ꓗꓪ ꓜꓽ ꓟ ꓑ ꓢꓲ ꓠꓬꓲ ꓟ ꓔ ꓔ ꓢꓲ ꓟꓯꓻ ꓓꓰ꓿ ꓪꓴꓸ ꓡꓰ ꓬꓰ ꓠꓬ ꓪ ꓑꓶꓸ ꓓꓴ ꓩꓴ ꓡꓰ ꓐꓰ ꓕꓲ-ꓬ ꓢꓲ ꓓꓳ ꓢꓴ ꓐꓴ ꓠꓽ ꓠꓲ ꓛꓴꓽ ꓙꓳ ꓡꓯꓽ ꓘꓳ ꓡ ꓕꓯ ꓩꓴ ꓡꓰ ꓠꓲ ꓫꓪ ꓧꓶꓽ ꓟ ꓟꓽ ꓪꓴꓽ ꓖꓶ ꓡ꓾ ꓜꓴꓻ ꓧꓶꓽ ꓟ ꓟꓽ ꓪꓴꓽ ꓖꓶ ꓡ ꓕꓯ ꓮꓽ ꓛꓬ ꓢꓶꓹ ꓔꓶ ꓛꓱꓼ ꓡꓱꓼ ꓙꓵꓻ ꓔꓶ ꓟꓽ ꓪꓴꓽ ꓡ ꓕꓯ ꓮꓽ ꓘꓶꓸ ꓦꓰꓼ ꓟꓷꓼ ꓡ ꓓꓴ ꓬꓰˍ ꓟ ꓔꓯ ꓬꓲ ꓪꓽ ꓢꓷꓸˍ ꓟ ꓑꓶꓸ ꓓꓴ ꓬꓲ ꓪꓽ ꓕꓲ ꓠꓲꓹ ꓕꓲ ꓪꓽ ꓖꓪ ꓙꓱ ꓡꓯꓽ ꓘꓳ ꓢꓲ ꓠꓲ ꓩꓴ ꓡꓰ ꓗꓹ ꓛꓲ ꓠ ꓑꓮꓲ ꓕꓲ ꓟ ꓬꓰ ꓡꓯ ꓣꓳ ꓬꓲ ꓚ ꓙꓰ ꓢꓲ ꓧꓳꓹ ꓡꓯꓽ ꓘꓳ ꓡꓯ ꓟꓽ ꓥ ꓐꓯ ꓣꓳ ꓦꓰꓼ ꓟꓷꓼ ꓡ ꓥ ꓐꓯ ꓢꓲ ꓠꓲ ꓩꓴ ꓡꓰ ꓔꓯ ꓞꓶꓻ ꓗꓷ ꓖꓪ ꓟ ꓟꓲ ꓓꓳꓽ ꓖꓶˍ ꓟ ꓟꓽ ꓥ ꓖꓶ ꓥ ꓛꓲ ꓶꓻ ꓠꓲ ꓟꓽ ꓓ ꓖꓶ ꓓ ꓛꓲ ꓶꓻ ꓠꓲ ꓟꓽ ꓐꓬ ꓖꓶ ꓐꓬ ꓛꓲ ꓶꓻ ꓠꓲ ꓫꓱꓸ ꓖꓶ ꓓꓳꓹ ꓟꓴˍ ꓟ ꓑꓮꓲ ꓕꓲ ꓟ ꓬꓰ ꓪ꓿ ꓮ ꓕꓯ ꓬꓲ ꓪꓽ ꓠꓲ ꓫꓱꓸ ꓖꓶ ꓗ ꓡ ꓕꓽ ꓖꓶ ꓮ ꓡꓲ ꓐꓯˍ ꓐꓯ ꓮ ꓠꓯ ꓕꓱ ꓟ ꓠꓽ ꓞꓳ ꓤ ꓢꓯꓼ ꓠꓽ ꓟꓽ ꓥ ꓟ ꓢꓲꓽ ꓬꓲ ꓢꓯꓼ ꓥ ꓟ ꓢꓲꓽ ꓐꓯ ꓕꓽ ꓪꓴ-ꓢ ꓑ ꓕꓲˍ ꓟ ꓥꓳ ꓫꓵꓽ ꓠꓲꓽ ꓤ ꓢꓲ ꓤ ꓢꓲꓽ ꓐꓯ ꓠꓬ ꓪꓴ-ꓢ ꓑ ꓕꓲˍ ꓟ ꓞꓳ ꓤ ꓕꓯꓽ ꓢ ꓘꓳꓻ ꓙꓰˍ ꓟ ꓪꓴꓸ ꓫꓵꓽ ꓔꓯ ꓠꓬ ꓢꓲꓽ ꓐꓯˍ꓿ ꓪꓴꓸ ꓔꓯ ꓢꓲꓽ ꓬꓲ ꓢꓯꓼ ꓥ ꓐꓯ ꓔꓯ ꓞꓳ ꓤ ꓓꓳꓹ ꓟꓴ ꓙꓰ ꓗꓪ ꓟꓽ ꓥ ꓠꓬꓲ ꓢꓲꓽ ꓑ ꓕꓲ ꓗꓪ ꓢꓲꓽ ꓕꓲ ꓙꓰ ꓗꓪ ꓓꓳꓹ ꓟꓴ ꓗꓷ ꓡ ꓢꓲ ꓠꓲ ꓩꓴ ꓡꓰ ꓔꓯ ꓕꓱ ꓡꓱ ꓓꓳꓹ ꓟꓴ ꓔ꓿ ꓬꓲ ꓠꓬ ꓪ ꓜꓲ ꓓꓳꓹ ꓟꓴ ꓪ ꓜꓲ ꓕꓱ ꓡꓱ ꓪ ꓜꓲ ꓛꓵꓽ ꓔꓴ ꓪ ꓜꓲ ꓗꓹ ꓛꓲ ꓠꓲ ꓕꓱ ꓡꓱ ꓗꓷ ꓡ ꓕꓽ ꓪꓴ-ꓢ ꓟꓴꓽ ꓗꓪ ꓝꓲ ꓓꓴ ꓠꓬ ꓢꓶꓽ ꓡꓳꓸ ꓟꓽ ꓓ꓿ ꓕꓱ ꓟ ꓞꓳ ꓤ ꓥ ꓢꓲ ꓮ ꓠꓬꓲ ꓔꓲ ꓢꓯꓼ ꓡ ꓟꓲ ꓐꓯ ꓢꓲ ꓠꓲ ꓪꓴ-ꓢ ꓠꓬꓲ ꓖꓴ ꓖꓶ ꓠꓬꓲ ꓠ ꓠ ꓔꓳꓸ ꓫꓬꓼ ꓐꓷ ꓕꓱ ꓟ ꓬꓲ ꓖ ꓡꓰ ꓟꓽ ꓥ ꓐꓯ ꓢꓲ ꓐꓽ ꓚ ꓕꓲ ꓕꓶꓸ ꓕꓽ ꓮ ꓐꓯ ꓠꓲ ꓫꓱꓽ ꓩꓴ ꓡ ꓪꓳ ꓩꓴ ꓡꓰ ꓔꓯ ꓪꓴꓸ ꓕꓯ ꓠꓬ ꓬꓲ ꓚ ꓟꓲꓽ ꓕꓳ ꓗꓪ ꓐꓯ ꓕꓽ ꓠꓯ ꓐꓽ ꓚ ꓛꓲ ꓗꓸ ꓠꓯꓸ 10 ꓠꓬꓲ ꓕꓽ ꓫꓵꓻ ꓘꓶꓽ ꓡꓰꓳ ꓙꓳ꓿ ꓮ ꓡꓲꓳ ꓐꓯ ꓠꓬ ꓬꓲ ꓔꓯ ꓦꓴꓹ ꓜꓽ ꓢꓲ ꓫꓵꓻ ꓐꓯ ꓥ꓿ ꓥꓳ ꓚꓲ ꓛꓬ ꓔꓯ ꓠꓬ ꓓꓳꓹ ꓟꓴˍ ꓟ ꓐꓰ ꓟꓲ ꓓꓳꓽ ꓧꓪˍ ꓟ ꓐꓰ ꓢꓯꓼ ꓟ ꓠꓲꓹ ꓟ ꓕꓱ ꓡꓱ ꓘꓶꓽ ꓘꓹ ꓟ ꓠꓲꓹ ꓟ ꓓꓻ ꓟ ꓠꓲꓹ ꓟ ꓕꓱ ꓡꓱ ꓙꓳˍ ꓟ ꓠꓬ ꓪꓴ-ꓢ ꓦ ꓗꓪ ꓐꓰ ꓟꓽ ꓥ꓿ ꓪꓴ-ꓢ ꓦ ꓠꓬ ꓘꓶꓽ ꓘꓹ ꓠꓲꓹ ꓘꓹ ꓟ ꓟꓽ ꓙꓳ꓿ ꓬꓰ-ꓢꓴ ꓡꓰ ꓠꓲ ꓛꓲ ꓒꓯꓹ ꓞꓲꓽ ꓗꓪ ꓛꓲ ꓙ ꓣꓳˍ ꓟ ꓥꓳ꓿ ꓪꓴ-ꓢ ꓤ ꓠꓱ ꓚꓵ ꓕꓲ ꓣꓳ ꓠꓽ ꓮ ꓠꓬ ꓞꓳ ꓐꓳ ꓐꓳ ꓡ ꓡꓰ ꓠꓲ ꓠꓲꓹ ꓟ ꓵ ꓵˍ ꓙ ꓣꓳ ꓣꓳˍ ꓕꓱ ꓡꓱ ꓔ ꓟ ꓬꓲ ꓫꓱꓹ ꓕꓲ ꓣꓳ ꓚꓰꓼ ꓥ꓿ ꓮ ꓡꓲꓳ ꓐꓯ ꓠꓬ ꓠꓬ ꓬꓲ ꓪꓽ ꓞꓳ ꓐꓳ ꓓꓽ ꓟ ꓕꓲ ꓣꓳ ꓠꓬꓽ ꓢꓲ ꓠꓲ ꓟꓲ ꓠꓯ ꓗꓪ ꓐꓳ ꓡꓳꓹ ꓬꓰ ꓫꓵꓽ ꓮ ꓕꓯ ꓞꓳ ꓐꓳ ꓒ ꓟ ꓔꓯ ꓖ ꓧꓪ ꓧꓪ ꓕꓽ ꓠꓽ ꓟꓳꓻ ꓠꓴ ꓙꓲ ꓤ ꓚꓲ ꓢꓱꓽ ꓤ ꓚꓱꓹ ꓤ ꓠꓲ ꓟꓳꓻ ꓠꓴ ꓙꓲ ꓚꓱꓹ ꓤ ꓗꓷ ꓗꓷ ꓐꓯ ꓠꓲ ꓟꓶ ꓛꓲ ꓡꓰ ꓙꓲ ꓡꓰ ꓡꓰ ꓙꓰ ꓚꓪ ꓙꓳ꓿ ꓮ ꓐꓶ ꓞꓳ ꓐꓳ ꓒ ꓟ ꓗꓪ ꓖꓰ ꓥ ꓟꓽ ꓢꓲ ꓞꓳ ꓐꓳ ꓒ ꓟ ꓟꓳꓻ ꓡꓯ ꓐꓯ ꓕꓽ ꓮ ꓢꓴ ꓚꓲ ꓢꓱꓽ ꓚꓱꓹ ꓔ ꓢꓴ ꓣꓳ ꓟ ꓥꓳ ꓡꓯ ꓐꓯ ꓙꓳ꓿ ꓳ ꓡꓰ ꓟꓲ ꓓꓳꓽ ꓟꓽ ꓧꓪ ꓪꓴ-ꓢ ꓤ ꓠꓱ ꓞꓳ ꓐꓳ ꓐꓳ ꓡ ꓥ ꓟꓲ ꓵ ꓵ ꓔꓬ ꓕꓯ ꓪꓴ-ꓢ ꓡꓰ ꓗꓹ ꓛꓲ ꓞꓳ ꓤ ꓡꓰ ꓮꓽ ꓘꓶꓸ ꓗꓹ ꓛꓲ ꓘꓶꓽ ꓘꓹ ꓟ ꓠꓲꓹ ꓟ ꓙꓳˍ ꓢꓴ꓾ ꓢꓯꓼ ꓟ ꓠꓲꓹ ꓟ ꓟꓴˍ ꓟ ꓠꓲꓹ ꓟ ꓙꓳˍ ꓢꓴ ꓔꓯ ꓠꓽ ꓞꓳ ꓤ ꓡꓰ ꓟꓽ ꓪꓽ꓾ ꓪꓴ-ꓢ ꓡꓰ ꓟꓽ ꓪꓽ꓿ ꓘꓶꓽ ꓘꓹ ꓕꓽ ꓢꓴ ꓔꓯ ꓖꓶ ꓬꓲꓻ ꓙ ꓠꓲꓹ ꓟꓽ ꓫꓵ ꓥꓳ ꓢꓯ꓾ ꓠꓴ ꓖꓶ ꓡꓯꓼ ꓒꓯꓹ ꓠꓬꓲꓽ ꓐꓽ ꓙꓳˍ ꓥꓳ ꓡꓯ꓾ ꓛꓲ ꓒꓯꓹ ꓠꓬꓲꓽ ꓐꓽ ꓙꓳˍ ꓥꓳ ꓡꓯ꓾ ꓟꓬ ꓢꓶꓽ ꓖꓶ ꓕꓲ ꓡꓬ ꓙꓳˍ ꓥꓳ ꓡꓯ꓾ ꓮꓸ ꓫꓵ ꓕꓲ ꓠꓬ ꓖꓶ ꓑꓷꓽ ꓢꓲ ꓟꓽ ꓙꓳ ꓬꓲ꓾ ꓕꓲ ꓖꓶ ꓢꓪꓸ ꓒ ꓟꓽ ꓙꓳ ꓬꓲ꓾ ꓕꓲ ꓢꓲ ꓐꓯ ꓡ ꓥꓳ ꓡꓯ꓾ ꓢꓯꓼ ꓟ ꓠꓲꓹ ꓟ ꓙꓳ ꓢꓴ ꓠꓬ ꓮ ꓡꓲ ꓖꓶ ꓙ ꓣꓳˍ ꓟ ꓠꓲꓹ ꓟ ꓙꓳ ꓢꓴ ꓠꓬ ꓮ ꓕꓲ ꓠꓬ ꓟ ꓠꓴ ꓖꓼ ꓘꓶꓽ ꓣꓳ ꓔꓲ ꓫꓸ ꓤ ꓐꓴ ꓟꓴ ꓮ ꓠꓬꓲ ꓥ ꓜꓽ ꓜꓰꓽ ꓟ ꓠꓴ ꓕꓲ ꓠꓶꓸ ꓜꓽ ꓗꓹ ꓐꓯ ꓡ ꓗꓴꓸ ꓢꓲ ꓥ꓿ ꓮꓳ ꓟ ꓠꓬ ꓪꓴ-ꓢ ꓤ ꓠꓱ ꓐꓴ ꓙꓳ ꓢꓴ ꓐꓴ ꓠꓬ ꓘꓶꓽ ꓘꓹ ꓠꓲꓹ ꓘꓹ ꓟꓽ ꓙꓳ ꓐꓯˍ ꓟ ꓔꓯ ꓟꓴ ꓚꓵꓸ ꓔ ꓠ ꓗꓹ ꓥ꓿ ꓥꓪ ꓘꓶꓻ ꓕꓲ ꓘꓶ ꓥꓪ ꓘꓶꓻ ꓕꓲ ꓘꓶ ꓠꓯꓸꓼ ꓗꓪ ꓠꓬ ꓬꓳ-ꓦ 8 ꓕꓱ 44 ꓝꓲꓸ ꓗꓪ꓾ ꓬꓳ-ꓦ ꓕꓳ ꓶ 8 ꓕꓱ 44 ꓝꓲꓸ ꓥ ꓠꓲ ꓵˍ ꓥꓳ꓿ ꓠꓴ ꓪꓽ ꓠꓬ ꓠꓴ ꓪꓽ ꓐꓹ ꓐ ꓢ-ꓓꓯ ꓔꓯ ꓟ ꓥ ꓢꓲ ꓬꓲ ꓠꓵˍ ꓟ ꓡꓰ ꓬꓲ ꓠꓲꓹ ꓫꓸ ꓡꓳ꓿ ꓬꓲ ꓠꓽ ꓬꓲ ꓚꓰ ꓬꓲ ꓪꓴꓸ ꓕꓯˍ ꓡꓰ ꓞꓳ ꓤ ꓢꓰꓼ ꓢꓴ ꓥ ꓢꓲ ꓬꓲ ꓠꓯꓸꓼ ꓗꓪ ꓔꓱꓹˍ ꓟ ꓟꓽ ꓓꓯꓹ ꓠꓬꓲ ꓬꓲ ꓠꓽ ꓔꓱꓹˍ ꓟ ꓬꓰ ꓟꓽ ꓐ ꓡ꓿ ꓬꓲ ꓠꓬ ꓗꓶꓸ ꓒ ꓥ ꓢꓲ ꓗꓶꓸ ꓢꓴ ꓐꓴ ꓐꓹ ꓐ ꓥ ꓠꓬꓲ ꓬꓲ ꓫꓸ ꓕꓱ ꓘꓶꓽ ꓟꓲ ꓗꓶꓸ ꓥꓳꓽ ꓫꓸ ꓕꓱ ꓓꓳ ꓡ ꓡꓳ꓿ ꓬꓲ ꓫꓸ ꓕꓱˍ ꓟ ꓟꓲ ꓗꓶꓸˍ ꓟ ꓥꓳꓽ ꓫꓸ ꓕꓱ ꓓꓳ ꓡ ꓡꓳ꓿ ꓢꓲꓽ ꓫꓬ ꓕꓳ ꓶ ꓗꓪ ꓠꓬ ꓞꓳ ꓗꓶꓸ ꓔꓯ ꓠꓬ ꓠꓲꓹ ꓟ ꓠꓬꓲꓽ ꓔꓱꓹ ꓣꓱꓽ ꓢꓴ ꓐꓯˍ ꓟ ꓥ ꓡꓳ꓿ ꓟꓷꓽ ꓠꓷꓹ ꓗꓪ ꓕꓱˍ ꓟ ꓠꓬ ꓢꓶꓽ ꓡꓳꓸ ꓟꓴˍ ꓟ ꓠꓬ ꓘꓶꓸ ꓗꓹ ꓛꓲ ꓠ ꓐ ꓠꓲꓽ ꓐ ꓠꓲ ꓐꓯ ꓗꓹ ꓠꓬ ꓥ ꓛꓲ ꓶꓻ ꓠꓲ ꓟꓽ ꓥ ꓟꓽ ꓡꓱꓼ ꓐꓯ꓿ ꓪꓴꓸ ꓖꓶ ꓠꓲꓹ ꓟ ꓠꓯꓸꓼ ꓗꓪ ꓚꓴꓽ ꓬꓲꓹ ꓓꓶꓽ ꓔ ꓟ ꓠꓽ ꓧꓶꓹ ꓕꓯ ꓟ ꓦꓬꓼ ꓠꓬꓲ ꓗꓪ ꓖꓳ ꓣꓳ ꓟ ꓔꓯ ꓠꓬꓲꓸ ꓟꓲ ꓠꓲ ꓢꓰꓼ ꓓꓴ ꓥꓳ ꓐꓯ ꓓꓳ ꓠꓽ ꓮ ꓣꓱꓽ ꓟ ꓕꓲ ꓘꓹ ꓢꓰꓼ ꓖꓳ ꓢꓲ ꓠꓲ ꓐꓽ ꓠꓲꓽ ꓐꓯ ꓠꓲ ꓜꓽ ꓠꓬꓲ ꓓꓳ ꓠꓬꓲ ꓗꓹ ꓛꓲ ꓠꓲ ꓐꓽ ꓧꓶꓽ ꓐꓽ ꓧꓶꓽ ꓔ ꓝꓲˍ ꓙꓳ꓿ ꓦ ꓑ ꓜꓽ ꓐꓳ ꓡꓰ ꓐꓯ ꓬꓲ ꓔꓯ ꓢꓰꓼ ꓓꓴ ꓬꓳ꓿ ꓠꓲꓹ ꓟ ꓠꓯꓸꓼ ꓗꓪ ꓠꓬ ꓟꓶꓽ ꓬꓰ ꓠꓹ ꓟ ꓚꓴꓽ ꓬꓲ ꓓꓶꓽ ꓖꓳ ꓡꓱ ꓥ ꓟꓲ ꓕꓯꓽ ꓢꓲ ꓠꓬꓲ ꓠꓹ ꓒꓬꓱꓽ ꓗꓪ ꓠꓬ ꓕꓯꓽ ꓢꓲ ꓫꓸ ꓕꓱ ꓘꓶꓽˍ ꓐꓰ ꓬꓰ ꓓꓳ ꓡ ꓟ ꓗꓪ ꓠꓬ ꓗꓹ ꓛꓲ ꓒꓬꓱꓽ ꓙꓲꓻ ꓒꓬꓱꓽ ꓠꓲꓹ ꓟ ꓢ ꓒꓬꓱꓽ ꓠꓲꓹ ꓠꓵ ꓒꓬꓱꓽ ꓟꓳꓸ ꓖꓶ꓿ ꓖꓳ ꓡꓱ ꓥ ꓟꓲ ꓗꓴ ꓢꓲ ꓟ ꓗꓪ ꓠꓽ ꓠꓲ ꓢꓯꓼ ꓟꓽ ꓣꓴ ꓠꓹ ꓟ ꓮꓽ ꓠꓱ ꓩꓴ ꓡꓰ ꓪ ꓔꓲ ꓥ ꓟꓲ ꓬꓰ-ꓢꓴ ꓐꓱ-ꓡꓱ-ꓦꓱ ꓗꓪ ꓦꓵꓻ ꓡ ꓕꓯ ꓖꓳ ꓡꓱ ꓥꓳ꓿ ꓥ ꓖꓶ ꓬꓲ ꓔꓯ ꓪꓴꓸ ꓓꓵ ꓕꓵꓼ ꓓꓴ ꓥ ꓢꓷꓸ ꓠꓲꓹ ꓙꓳ ꓒ ꓐꓴ ꓬꓲ ꓠꓴ ꓪꓽ ꓟꓴ ꓕꓽ ꓥ ꓚ ꓡ ꓡ ꓢꓲ ꓟꓸ ꓪꓽ ꓡꓯ ꓕꓲ ꓐꓯ ꓪ꓿ ꓟꓴꓽ ꓗꓪ ꓝꓲ ꓓꓴ ꓠꓲ ꓟꓽ ꓟꓸ ꓖꓶ ꓙꓰ ꓐꓯ ꓢꓷꓸ ꓠꓲꓹ ꓙꓳ ꓒ ꓐꓴ ꓮꓽ ꓪꓴꓸ ꓗꓪ ꓟꓸ ꓡ ꓟ ꓮ ꓠ ꓐꓱ-ꓡꓱ-ꓦꓱ ꓗꓪ ꓥ ꓐꓷ ꓥ ꓬꓲ ꓐꓹ ꓐ ꓟ ꓬꓲ ꓛꓱꓽ ꓕꓲ ꓔ ꓐꓷ ꓥ ꓬꓲ ꓟꓽ ꓕꓲ ꓔ ꓐꓷ ꓥ ꓥ ꓠꓴ ꓟꓳꓻ ꓡꓰ ꓪ ꓐꓯ ꓓꓴ ꓟꓸ ꓡ ꓐꓷˍ ꓥꓳ꓿ ꓖꓳ ꓡꓱ ꓥ ꓟꓲ ꓟꓴꓽ ꓗꓪ ꓝꓲ ꓓꓴ ꓠꓲ ꓕꓽ ꓬꓰ ꓠꓴ ꓗꓪ ꓙꓰ ꓟꓽ ꓓ ꓐꓯꓳ꓿ ꓩꓴ-ꓡꓲ ꓠꓬ ꓬꓲ ꓔꓯ ꓪꓴꓸ ꓓꓵ ꓕꓵꓼ ꓐꓯ ꓔꓬ ꓥ ꓟꓲ ꓟꓷꓽ ꓠꓷꓹ ꓠꓽ ꓘꓶꓸ ꓗꓹ ꓛꓲˍ ꓥꓳ꓾ ꓠꓻ ꓢ ꓥꓳ꓿ ꓖꓳ ꓡꓱ ꓥ ꓟꓲ ꓠꓲꓹ ꓟ ꓠꓯꓸꓼ ꓗꓪ ꓠꓬ ꓑ ꓟꓳꓼ ꓡ ꓥ ꓬꓲ ꓗꓷ ꓝꓲꓸ ꓟ ꓓꓴꓽ ꓓꓶ ꓓꓴ ꓟꓽ ꓓꓰꓽ ꓥ ꓪ ꓐꓯ ꓓꓴ ꓟ ꓚꓴꓽ ꓬꓲ ꓓꓶꓽ ꓓꓳ ꓡꓰ ꓫꓵꓽ ꓥ ꓪ꓿ ꓳꓸ ꓟ ꓔꓯ ꓠꓬ ꓠꓲꓹ ꓟ ꓠꓬꓲꓽ ꓔꓱꓹ ꓣꓱꓽ ꓣꓳ ꓡꓲ ꓢꓴ ꓥꓳꓽ ꓗꓪ ꓠꓬ ꓞꓳ ꓗꓶꓸ ꓐꓯˍ ꓟ ꓬꓲ ꓟꓸ ꓟꓲꓽ ꓥ ꓡꓳ꓿ ꓗꓶꓸˍ ꓟ ꓠꓲꓹ ꓟ ꓗꓶꓸ ꓢꓴ ꓠꓯꓸꓼ ꓗꓪ ꓠꓬ ꓪꓴ-ꓢ ꓦ ꓟꓽ ꓓꓯ꓿ ꓗꓶꓸ ꓢꓴ ꓬꓲ ꓐꓹ ꓐ ꓠꓬ ꓠꓲꓽ ꓪ ꓔꓲ ꓢꓸ-ꓓꓯ ꓥ ꓐꓰ ꓮꓽ ꓢꓳ ꓬꓳ-ꓦ 8 ꓕꓱ 44 ꓝꓲꓸ ꓗꓪ ꓣꓳ ꓐꓯ ꓗꓷ ꓓꓴ ꓟ ꓥ ꓪ꓿ ꓟ-ꓕꓲ 23 ꓕꓱ ꓠꓯꓸꓼ ꓗꓪ ꓒ-ꓡꓲ-ꓢꓲˍ ꓐꓰ ꓙꓵꓽ ꓗ ꓒ ꓐꓴ ꓔꓯ ꓠꓽ ꓦꓲ ꓧꓪꓹ ꓕꓲ ꓒꓵꓹ ꓠꓲꓹ ꓟ ꓠꓬꓲꓽ ꓔꓱꓹ ꓣꓱꓽ ꓢꓴ ꓒ-ꓡꓲ-ꓢꓲˍ ꓐꓰ ꓙꓵꓽ ꓗ ꓒ ꓐꓴ ꓠꓴ ꓪꓽ ꓫꓸ ꓙ ꓥꓳ ꓫꓸ ꓙ ꓥꓳ ꓐꓯˍ ꓟ ꓕꓲ ꓕꓱ ꓟ ꓠꓯꓸꓼ ꓗꓪ ꓦꓲ ꓧꓪꓹ ꓐꓯˍ ꓖꓬ ꓠꓬꓲꓽ ꓧꓪꓹ ꓛꓲˍ ꓐꓯ ꓖꓶ ꓓꓻꓳ ꓡꓯ ꓗꓷ꓾ ꓢ ꓧꓪꓹ ꓐꓯ ꓖꓶ ꓓꓻꓳ ꓡꓯ ꓗꓷ꓿ ꓠꓴ ꓙꓲ ꓙꓲ ꓮꓽ ꓘꓶꓻ ꓠꓯꓸ ꓡꓳꓹ ꓬꓰ ꓟ ꓑꓶꓸ ꓓꓴ ꓬꓰ-ꓢꓴ ꓡꓰ ꓕꓲ ꓕꓱ ꓡꓱꓸꓼ ꓗꓪ ꓠꓬ ꓦꓲ ꓧꓪꓹ ꓕꓼ ꓩꓴ ꓡ ꓪ꓿ ꓕꓯꓽ ꓢꓲ ꓗꓪ ꓠꓬ ꓙꓲꓻ ꓒꓬꓱꓽ ꓟꓳꓸ ꓖꓶ ꓠꓲꓹ ꓟ ꓠꓯꓸꓼ ꓗꓪ ꓠꓬ ꓥꓶˍ ꓟ ꓛꓳꓽ ꓬꓰˍ ꓡꓰ ꓓꓶꓽˍ ꓟ ꓑꓶꓸ ꓓꓴ ꓕꓱ ꓡꓱ ꓗꓹ ꓥꓳ ꓐꓯ ꓠꓬ ꓢ-ꓓꓯ ꓬꓲ ꓦ ꓣꓳ ꓠꓯꓸꓼ ꓗꓪ ꓓꓯꓹ ꓟ ꓥꓳ ꓐꓰ ꓥꓪ ꓘꓶꓽ ꓕꓲ ꓪꓺꓼ ꓥ꓿ ꓛꓳ ꓘꓶꓽ ꓕꓲ ꓘꓶꓽ꓾ ꓛꓳ ꓘꓶꓽ ꓕꓲ ꓘꓶꓽ ꓠꓯꓸꓼ ꓗꓪ ꓠꓬ ꓒꓳꓹ ꓔꓳꓹ ꓡꓯꓽ ꓘꓳˍ ꓟ ꓠꓲꓽ ꓟ ꓙꓳˍ꓿ ꓠꓴ ꓐꓯˍ ꓟ ꓥꓪ ꓟꓽ ꓠ ꓠꓹ꓾ ꓠꓴ ꓮ ꓡꓲ ꓐꓯ ꓡꓰ ꓐꓯ ꓗꓷꓳ꓾ ꓥ ꓚꓬꓹ ꓟꓽ ꓚ꓿ ꓠꓲꓹ ꓟ ꓕꓱ ꓡꓱ ꓙꓳˍ꓿ ꓥ ꓐꓯ ꓓꓴ ꓔꓲ ꓜꓳꓽ ꓥ꓾ ꓥ ꓔꓲ ꓠꓽ ꓐ ꓕꓲ ꓥ꓿ ꓠꓴ ꓐꓱ ꓫꓵꓽ ꓠꓽ ꓫꓵꓽ ꓐꓯ ꓠꓴ ꓟ ꓪꓴꓸ ꓡꓰ ꓔ ꓟ ꓠꓬ ꓢꓯꓼ ꓡꓯꓽ ꓘꓳˍ ꓟ ꓓꓳ ꓡꓳꓹ ꓬꓲ꓾ ꓒꓳꓹ ꓔꓳꓹ ꓡꓯꓽ ꓘꓳˍ ꓟ ꓓꓳ ꓡꓳꓹ ꓬꓲ꓿ ꓔꓲ-ꓔꓳ ꓕꓳ ꓶ 3 ꓕꓱ 10 ꓝꓲꓸ ꓗꓪ ꓐꓯ ꓕꓽ ꓕꓲ ꓧꓪꓹ ꓠꓬꓲꓽ ꓧꓪꓹ ꓘꓶꓸ ꓖꓶ ꓕꓽ ꓘꓶꓸ ꓐꓯ ꓟꓽ ꓪ ꓗꓪ ꓚꓳꓸ ꓠꓽ ꓮ ꓟꓶ ꓟꓽ ꓠꓽ ꓠꓽ ꓘꓶꓸ ꓐꓯ ꓗꓷ ꓐꓯ ꓡꓯꓽ ꓘꓳ ꓠ ꓗ ꓡ ꓥꓳ ꓢꓯꓸ ꓥ ꓙꓲꓽ ꓙꓲꓽ ꓞꓳ ꓙꓲꓽ ꓔꓯ ꓠꓽ ꓠꓴ ꓥ ꓠꓲ ꓥꓳ ꓐꓯ ꓓꓴ ꓕꓲ ꓘꓶꓽ ꓟ ꓔꓯ ꓠꓴ ꓟꓽ ꓥ ꓐꓯˍ ꓟꓲ ꓬꓲ ꓔꓯ ꓥꓳ ꓟ ꓣꓳ ꓕꓶꓻ ꓦ ꓥꓳ ꓝꓮꓲ ꓕꓲ ꓧꓪꓹ ꓐꓯ ꓖꓴ ꓠꓬꓲꓽ ꓧꓪꓹ ꓕꓽ ꓐꓯ꓾ ꓠꓬꓲꓽ ꓧꓪꓹ ꓕꓯ ꓢ ꓕꓽ ꓐꓯ꓾ ꓬꓲ ꓔꓯ ꓐꓰ ꓙꓵꓽ ꓬꓰ ꓕꓽ ꓐꓯ꓿ ꓐꓯ ꓕꓽ ꓢꓯꓼ ꓡꓯꓽ ꓘꓳ ꓓꓴ ꓓꓳ ꓡ ꓮꓸ ꓖꓸ ꓕꓳˍ ꓡꓰ ꓕꓳˍ ꓧꓳ ꓠ ꓗꓹ ꓡ꓿ ꓟꓽ ꓪꓴꓸ ꓙꓲ ꓠꓬꓲ ꓓꓴ ꓟ ꓙꓳ꓿ ꓟꓽ ꓐꓯ ꓖꓶ ꓠꓬ ꓠꓴ ꓙꓲ ꓙꓳ꓿ ꓠꓴ ꓮꓸ ꓫꓵ ꓪꓴꓸ ꓠꓬꓲ ꓟꓽ ꓐꓯ ꓖꓶ ꓥ ꓠꓴ ꓢꓷꓸ ꓖꓶ ꓢꓷꓸ ꓐꓯ ꓡ ꓕꓽ ꓪꓴ-ꓢ ꓟꓲꓽ ꓙꓬ ꓗꓪ ꓮ ꓶ ꓥ ꓥꓳ ꓟꓯ ꓐꓰ ꓐꓯ ꓠ ꓗꓹ ꓡ ꓥꓳ꓿ ꓬꓲ ꓥꓳꓽ ꓡꓰ ꓕꓽ ꓠꓬ ꓬꓲ ꓔꓯ ꓠꓬ ꓖꓳ ꓟꓸ ꓖꓶ ꓠ ꓔ꓿ ꓛꓳꓽ ꓒꓯꓹ ꓪꓴ-ꓢ ꓕꓳ ꓶ ꓕꓲ ꓢꓲ ꓙꓳˍ ꓐꓳ꓿ ꓕꓲ ꓧꓪꓹ ꓐꓯ ꓖꓶ ꓦꓯꓸ ꓑꓸ ꓕꓲ ꓧꓪꓹ ꓠꓴ ꓠꓲꓹ ꓟ ꓫꓵꓸ ꓠꓬꓲꓽ ꓧꓪꓹ ꓤ ꓐꓯ꓿ ꓪꓴꓸ ꓕꓽ ꓠ ꓠꓹ ꓠ ꓠꓹ ꓞꓲ ꓟꓽ ꓠ ꓠꓹ ꓚꓬꓹ ꓬꓲ ꓕꓽ ꓚ ꓐꓯ ꓖꓶ ꓕꓽ ꓐꓯ ꓕꓱ ꓖꓶ ꓕꓽ ꓕꓱ ꓪꓴꓸ ꓕꓲ ꓚꓱꓹ ꓪꓴꓸ ꓕꓲ ꓡꓶꓸ ꓟ ꓔꓯ ꓪꓴꓸ ꓕꓲ ꓚꓱꓹ ꓟ ꓔꓯ ꓕꓽ ꓕꓱ ꓠꓯꓹ꓿ ꓪꓴꓸ ꓕꓽ ꓠꓬ ꓪꓽ ꓡꓯꓽ ꓘꓳ ꓠꓳꓸ ꓕꓲ ꓠꓲꓹ ꓕꓲ ꓪꓽ ꓒꓬꓱꓼ ꓠꓳꓸ ꓬꓰ ꓠꓯ ꓥ ꓟꓽ ꓥ ꓕꓯ ꓕꓲ ꓧꓪꓹ ꓐꓯ ꓠꓬꓲꓽ ꓧꓪꓹ ꓐꓯ ꓠꓬꓲꓽ ꓧꓪꓹ ꓐꓯ ꓢ ꓧꓪꓹ ꓐꓯ ꓔ ꓗꓹ ꓟ ꓛꓲ ꓡ ꓟ ꓝꓮꓲ ꓖꓳ ꓓꓱ ꓔꓲꓹ ꓖꓶ ꓢ ꓫꓵꓽ ꓪꓴꓸ ꓠꓬꓲ ꓐꓱ ꓬꓲ ꓚꓵ ꓫꓬ ꓥ꓿ ꓩꓴ-ꓡꓲ ꓔꓯ ꓠꓴ ꓠꓬꓲ ꓤ ꓦꓲ ꓢꓲ ꓟ ꓣꓴ ꓟ ꓟꓽ ꓜꓳ ꓐꓯ ꓟ ꓠꓯꓼ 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 ꓡꓯꓼ ꓫꓵ ꓐꓯ ꓟ ꓑꓶꓸ ꓓꓴ ꓠꓸ ꓟꓲ ꓡ ꓢꓲ ꓕꓱ ꓟ ꓠꓲꓹ ꓜꓲ ꓟꓽ ꓓ ꓞꓳ ꓐꓳ ꓕꓱ ꓟ ꓐꓱ ꓓꓴ ꓐꓱ ꓩꓴ ꓐꓯ ꓩꓴ ꓡ ꓫꓵ ꓬꓲ ꓟꓸ ꓟꓲ ꓪꓴꓸ ꓡꓰ ꓙꓳ ꓬꓰ ꓥ ꓡꓯ꓿ ꓮ ꓕꓯ ꓢꓰꓼ ꓢꓰꓼ ꓟꓽ ꓑꓶꓸ ꓟꓷꓽ ꓠꓷꓹ ꓝꓸ ꓢꓴ ꓥ ꓟ ꓢꓷꓸ ꓓ ꓟ ꓑꓶꓸ ꓓꓴ ꓩꓴ-ꓡꓲ ꓠꓬ ꓢꓰꓼ ꓟꓽ ꓑꓶꓸ ꓓꓴ ꓫꓵ ꓠꓯ ꓮ ꓡꓲ ꓥ ꓟꓲ ꓗꓹ ꓠꓯꓸ ꓬꓲ ꓦꓵ ꓦꓬꓼ ꓠꓬꓲ ꓗꓪ ꓢꓲ ꓢꓰꓼ ꓠ ꓗꓷ ꓡꓰ ꓓꓴ ꓟ ꓥ ꓪ꓿ ꓕꓱ ꓡꓱ ꓔ ꓟ ꓠꓬ ꓮꓸ ꓫꓵ ꓥ ꓟꓯꓼ ꓔꓯ ꓕꓲ ꓧꓪꓹ ꓠꓬꓲꓽ ꓧꓪꓹ ꓓꓳꓹ ꓓꓳꓹ ꓪꓴꓸ ꓕꓽ ꓕꓽ ꓐꓯ ꓗ ꓠ ꓠꓽ ꓡꓰ ꓔꓯ ꓥꓳ ꓟꓽ ꓠ ꓠꓽ ꓡꓰ ꓔꓯ ꓥꓳ꓿ ꓪꓴꓸ ꓕꓽ ꓠꓬ ꓣꓳ ꓟꓳꓻ ꓧꓳ ꓙꓲ ꓪꓽ ꓡꓯꓽ ꓧꓳ ꓙꓲ ꓥꓳ꓿ ꓖꓳ ꓡꓱ ꓥ ꓟꓲ ꓟꓽ ꓠꓽ ꓠꓽ ꓐꓯ ꓖꓶ ꓐꓯ ꓠꓬ ꓮ ꓣꓱꓽ ꓟꓲꓽ ꓙꓬ ꓗꓪ ꓡꓳ ꓒꓴ ꓡꓳ ꓢꓶꓽ ꓮꓸ ꓠꓽ ꓟꓲꓽ ꓙꓬ ꓗꓪ ꓡꓳ ꓒꓴ ꓡꓳ ꓢꓶꓽ ꓡꓳ ꓕꓽ ꓮ ꓠꓯꓹ ꓠꓴ ꓥ ꓔꓯ ꓪꓯ ꓒ ꓗꓸ ꓟꓵꓽ ꓙꓳ ꓚꓴꓸ ꓢꓲ ꓠꓲ ꓡꓳ ꓒꓴ ꓡꓳ ꓢꓶꓽ ꓟ ꓕꓲ ꓢꓶꓽ ꓖꓶ ꓡ ꓟꓶ ꓠꓲ ꓫꓸ ꓟꓴ ꓟꓽ ꓐꓯ ꓢꓲ ꓕꓲ ꓡꓬ ꓟꓽ ꓐꓯ ꓡ꓿ ꓦꓬꓼ ꓗꓳ ꓘꓳꓼ ꓡ ꓟ ꓕꓲ ꓔꓲ ꓥ ꓪ꓿ ꓪꓴꓸ ꓟ ꓡꓰ ꓔꓲ ꓔ ꓪꓴꓸ ꓠꓲ ꓞꓳ ꓙꓲꓽ ꓐꓯ ꓕꓯ ꓠꓬ ꓮ ꓪꓰ ꓮ ꓠꓽ ꓡꓰ ꓐꓰ ꓔꓳ ꓫꓵꓽ ꓥ꓿ ꓞꓳ ꓤ ꓪꓴꓸ ꓡꓰ ꓔꓳ ꓫꓵꓽ ꓙꓳ ꓕꓽ ꓕꓲ ꓠꓬꓲꓽ ꓓꓳ ꓪꓴꓸ ꓗꓪ ꓙꓳ ꓕꓲ ꓘꓶꓸ ꓔ ꓐꓯ ꓪꓴꓸ ꓕꓽ ꓠꓯ ꓣꓳ ꓥ ꓟꓲ ꓗꓹ ꓛꓲ ꓛꓲ ꓧꓪꓽ ꓖꓳ ꓓꓱꓽ ꓗꓪ ꓥ ꓟꓲ ꓒꓬꓱꓼ ꓡ ꓪꓽ ꓡꓯꓽ ꓘꓳ ꓠꓸ ꓥ꓿ ꓒꓳꓹ ꓔꓳꓹ ꓡꓯꓽ ꓘꓳˍ ꓟ ꓒꓳꓹ ꓔꓳꓹ ꓡꓯꓽ ꓘꓳˍ ꓟ ꓔꓶ ꓡꓯꓽ ꓘꓳˍ ꓟ ꓮꓸ ꓖꓸ ꓕꓳˍ ꓡꓰ ꓕꓳ ꓡꓯꓽ ꓘꓳˍ ꓟ ꓕꓱ ꓟ ꓠꓽ ꓢꓯꓼ ꓡꓯꓽ ꓘꓳ ꓢꓲꓽ ꓫꓬ ꓔꓳ ꓗꓪ ꓠꓬ ꓢꓯꓼ ꓡꓯꓽ ꓘꓳ ꓐꓯˍ ꓡꓯꓽ ꓘꓹ ꓡꓯꓽ ꓘꓳˍ ꓟ ꓔꓶ ꓡꓯꓽ ꓘꓳˍ ꓟ ꓪꓴꓸ ꓫꓵꓽ ꓠꓬ ꓪꓴ-ꓢ ꓗꓴꓷꓼ ꓗꓪ ꓓꓵꓽ ꓖꓰ ꓟꓽ ꓓ꓿ ꓮ ꓡꓲꓳ ꓐꓯ ꓠꓬ 2 ꓕꓲ-ꓟꓳ-ꓕꓲ-ꓪꓴ ꓕꓳ ꓶ 2 ꓕꓱ 24 ꓝꓲꓸ ꓗꓪ ꓡꓳꓸ ꓠꓬ ꓕꓯ ꓢꓲ ꓒꓽ ꓬꓲ ꓚꓳ ꓑꓸ ꓐꓴ ꓠꓬ ꓢꓯꓼ ꓡꓯꓽ ꓘꓳ ꓢꓴ ꓬꓰ ꓟꓽ ꓓ꓾ ꓔꓶ ꓡꓯꓽ ꓘꓳ ꓢꓴ ꓬꓰ ꓟꓽ ꓓ꓿ ꓬꓲ ꓠꓲ ꓕꓲ ꓟꓽ ꓠꓽ ꓠ ꓕꓳ ꓡ ꓓꓴ ꓬꓰ ꓥꓳ ꓟꓯ ꓠꓴ ꓫꓵꓸ ꓫꓵˍ ꓐꓰ ꓖꓳ ꓙꓰ ꓪꓴꓸ ꓕꓽ ꓠꓲ ꓟꓲ ꓠꓯ ꓟꓲ ꓓꓳꓽˍ ꓟꓽ ꓙꓳ ꓠꓯ ꓕꓱ ꓟ ꓞꓳ ꓡꓰ ꓖꓳ ꓡꓯ ꓟꓸ ꓒ ꓕꓲ ꓣꓳ ꓟ ꓖꓶ ꓡꓰꓳ ꓡꓯ ꓕꓱ ꓡꓱ ꓐꓯ ꓡ ꓥꓳ ꓡꓯ꓿ ꓐꓯ ꓗ ꓝꓲ ꓟꓽ ꓪꓴꓸ ꓡ ꓬꓲ ꓗꓹ ꓠꓯ ꓬꓲ ꓠꓴ ꓔꓯ ꓟꓽ ꓓ ꓟꓽ ꓢ ꓟꓽ ꓕꓳ ꓡ꓿ ꓕꓳ ꓟꓽ ꓕꓳ ꓖꓶ ꓬꓲ ꓣꓳ ꓠꓲ ꓟꓽ ꓕꓳ ꓡ ꓩꓴ ꓔ ꓬꓲ ꓕꓳ ꓢꓯꓼ ꓟꓽ ꓙꓳ ꓥꓳ ꓝꓮꓲ ꓪꓴꓸ ꓕꓳ ꓡꓰ ꓢꓴ ꓬꓲ ꓥꓳ ꓡꓯ꓿ ꓪꓴꓸ ꓠꓬꓲ ꓒꓳꓹ ꓔꓳꓹ ꓡꓯꓽ ꓘꓳˍ ꓟ ꓠꓲꓹ ꓟ ꓔꓶ ꓡꓯꓽ ꓘꓳˍ ꓟ ꓠꓲꓹ ꓟ ꓒꓳꓹ ꓔꓳꓹ ꓡꓯꓽ ꓘꓳˍ ꓟ ꓠꓬ ꓜꓽ ꓘꓹ ꓟ ꓠꓲꓹ ꓟ ꓥ ꓖꓶ ꓓꓻ ꓒ ꓔꓲꓸ ꓢꓲ ꓡꓯ ꓥ ꓖꓶ ꓪꓽ ꓠꓬꓲ ꓒ ꓔꓲꓸ ꓢꓲ ꓡꓯ ꓐꓯˍ ꓟ ꓬꓲ ꓠꓲꓹ ꓟ ꓥꓳ ꓫꓵ꓿ ꓪꓴꓸ ꓟ ꓠꓲꓽ ꓪ ꓔꓲ ꓢ ꓓꓯ ꓗꓪ ꓚꓴꓸ ꓓꓵꓽ ꓡ ꓟ ꓦ ꓔꓲ ꓕꓲ ꓟ ꓔꓲ ꓗ ꓡ ꓟ ꓢꓯ꓿ ꓮ ꓠꓬꓲ ꓠꓬꓲ ꓟꓲꓽ ꓙ ꓡꓯꓽ ꓘꓳ ꓗꓷ ꓟ ꓠꓬ ꓥꓶˍ ꓟ ꓦ ꓓꓯꓹ ꓟ ꓗꓸ ꓚꓵ ꓠꓬ ꓕꓲ ꓙꓴˍ ꓟ ꓥ ꓡꓳ꓿ ꓠꓬꓲ ꓢꓴ ꓔꓯ ꓟꓬ ꓢꓶꓽ ꓠꓹ ꓟ ꓥ ꓡꓳ꓿ ꓢ ꓒꓳꓹ ꓙꓰ ꓒꓳꓹ ꓡ ꓗꓹ ꓟ ꓥ ꓡꓳ꓿ ꓡꓲ ꓚꓲꓸ ꓛꓬ ꓔꓯ ꓚꓲꓸ ꓛꓬ ꓓꓳꓹ ꓟꓴ ꓟꓲ ꓓꓳꓽ ꓧꓪ ꓟ ꓥ ꓡꓳ꓿ ꓥꓪ ꓠꓲꓹ ꓟ ꓠꓬꓲꓽ ꓔꓱꓹ ꓙꓳˍ ꓟ ꓛꓳꓼ ꓒꓳꓹ ꓔꓳꓸ ꓡꓯꓽ ꓘꓳˍ ꓟ ꓕꓱ ꓟꓬ ꓫꓵꓽ ꓣꓳ ꓠꓯꓸꓼ ꓗꓪ ꓓꓵꓽ ꓡ ꓠꓬ ꓘꓳ ꓣꓴ ꓟꓽ ꓓ꓿ ꓮ ꓕꓱ ꓟ ꓪꓴ-ꓢ ꓟꓽ ꓠꓲꓹ ꓒꓴˍ ꓟ ꓥ ꓕꓱ ꓐꓯˍ ꓟ ꓪꓴ-ꓢ ꓟꓽ ꓗꓹ ꓛꓲ ꓡ꓿ ꓕꓱ ꓟ ꓔꓯ ꓥ ꓠꓽ ꓬꓲ ꓓꓴ ꓟ ꓐꓯ ꓓꓴ ꓐꓹ ꓐ ꓪꓴ-ꓢꓺꓳ ꓕꓱ ꓕꓲ ꓫꓵꓻ ꓟ ꓥꓶˍ ꓟ ꓦ ꓓꓵꓽ ꓡ ꓒꓲꓼ ꓟ ꓥꓪ ꓠꓯꓸꓼ ꓗꓪ ꓕꓽ ꓣꓱ ꓡ ꓝꓲ ꓠꓲꓹ ꓞ ꓬꓲ ꓙ ꓡꓯ꓿ ꓣꓳ ꓕꓱ ꓡꓱ ꓬꓰ ꓓꓴ ꓜ ꓟꓴ ꓓꓴ ꓥꓶˍ ꓟ ꓦ ꓔꓬ ꓟ ꓗꓸ ꓚꓵ ꓠꓬ ꓕꓱ ꓟꓬ ꓫꓵꓽ ꓥ ꓐꓷ ꓐꓯ ꓢꓲ ꓙ ꓡꓯꓽ ꓘꓳˍ ꓕꓯ ꓕꓱ ꓗꓪ ꓠꓹ ꓥꓳ꓿ ꓟꓸ ꓟꓲ ꓐꓱ ꓶ ꓕꓲ ꓗꓪ ꓚꓳꓹ ꓪꓽ ꓘꓴ ꓩꓴ ꓡ ꓥꓳ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓠꓴ ꓔꓯ ꓫꓸ ꓟꓴ꓿ ꓟꓲ ꓠꓯ ꓕꓱ ꓟ ꓠꓯꓸꓼ ꓗꓪ ꓠꓴ ꓤ ꓠꓴ ꓠꓱ ꓐꓴ ꓠꓯꓸꓼ ꓗꓪ ꓥ ꓟꓲ ꓕꓲ ꓧꓪꓹ ꓕꓲ ꓧꓪꓹ ꓠꓬ ꓥꓶˍ ꓟ ꓦ ꓖꓶ ꓓꓵꓽ ꓡ ꓗꓴꓸ꓿ ꓟꓽ ꓪꓴꓽ ꓕꓱ ꓡꓱ ꓥ ꓟ ꓑꓶꓸ ꓓꓴ ꓥꓶˍ ꓟ ꓦ ꓓꓵꓽ ꓡ ꓠꓹ ꓟ ꓬꓲ ꓒꓲꓼ ꓓꓽ ꓟ ꓠꓬ ꓕꓱ ꓟꓬ ꓒꓲꓼ ꓮꓽ ꓢꓳ ꓐꓯ ꓗꓷ ꓟ ꓡꓰ ꓐꓰ ꓢ-ꓓꓯ ꓠꓲꓽ ꓦ ꓢꓲ ꓦ ꓡꓰ ꓬꓲꓻ ꓓꓳ ꓡ ꓟ ꓟꓲꓽ ꓠꓬ ꓕꓱ ꓟꓬ ꓚꓱꓹ ꓥ ꓐꓴ꓿ ꓕꓱ ꓟꓬ ꓚꓱꓹ ꓥꓪ ꓠꓴ ꓢꓷꓸ ꓡꓰ ꓕꓯ ꓥꓪ ꓠꓴ ꓠꓲꓹ ꓟ ꓠꓯꓸꓼ ꓗꓪ ꓕꓲ ꓧꓪꓹ ꓕꓲ ꓧꓪꓹ ꓪꓴꓸ ꓡꓰ ꓓꓵꓽ ꓙ ꓡ ꓕꓯ ꓕꓱ ꓟ ꓔꓯ ꓢꓲ ꓒꓽꓳ ꓠꓲꓹ ꓡꓶꓸ ꓢꓲꓽ ꓡꓶꓸ ꓢꓲ ꓠꓲ ꓢ-ꓓꓯ ꓦ ꓣꓳ ꓠꓯꓸꓼ ꓗꓪ ꓟꓽ ꓔꓬ ꓡ ꓠꓹ ꓟ ꓙꓽ ꓖꓶ ꓔ ꓐ ꓡ ꓠꓹ ꓟ ꓟꓸ ꓟꓲ ꓕꓱ ꓟ ꓕꓽ ꓟꓲ ꓡꓰ ꓝꓲ ꓫꓸ ꓟꓴ ꓬꓰ-ꓢꓴ ꓟꓲ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ